ꓪꓴ-ꓢ ꓡꓰ ꓦꓬꓼ ꓠꓬꓲ ꓮꓸ ꓓꓲꓽ ꓗꓹ ꓛꓲˍ ꓟ ꓬꓲ ꓙꓵꓹ ꓕꓱ ꓡꓱ ꓖꓶ ꓡ ꓠꓬꓲ ꓮꓸ ꓓꓲꓽ ꓠꓲꓹ ꓘꓪ ꓫꓵꓸ ꓓꓴ ꓥ ꓪ꓿ ꓔꓯ ꓗꓪ ꓦ ꓐꓬꓱꓽ ꓗꓪ ꓙꓳ ꓟꓳꓻ ꓡꓯꓽ ꓘꓳ ꓪ ꓡꓰ ꓗ ꓢꓴ ꓠꓬꓲꓽ ꓣꓳ ꓥ ꓟꓲ ꓕꓲ ꓠꓲꓹ ꓕꓲ ꓪꓺꓼ ꓬꓲ ꓑꓲꓹ ꓟꓳꓻ ꓡꓯꓽ ꓘꓳ ꓢꓲ ꓠꓲ ꓠꓬꓲꓸ ꓟꓲ ꓗꓹ ꓛꓲ ꓑꓮꓲ ꓠꓲꓹ ꓒꓴ ꓑꓮꓲ ꓕꓱ ꓡꓱ ꓬꓰ ꓪ ꓠꓬꓲ ꓮꓽ ꓘꓶꓸ ꓠꓲꓹ ꓗꓪ ꓫꓸ꓿ ꓠꓬꓲꓸ ꓟꓲ ꓔꓲ ꓗꓪ ꓜꓲꓼ ꓡ ꓢꓴ ꓐꓴ ꓶꓽ ꓜ ꓗꓪ ꓐꓰ ꓑ ꓕꓲ ꓗꓪ ꓐꓰ ꓜꓲꓼ ꓡ ꓢꓴ ꓐꓴˍ ꓟꓲ ꓮꓽ ꓘꓶꓸ ꓗꓹ ꓛꓲ ꓢꓲ ꓠꓲ ꓜꓲꓼ ꓡ ꓥꓳ꓿ ꓮꓽ ꓠꓱ ꓢꓲ ꓒꓽ ꓬꓰ-ꓢꓴ ꓥ ꓟꓲ ꓪꓴꓸ ꓡꓰ ꓔꓲ ꓜꓲꓼ ꓡ ꓐꓷ ꓐꓯ ꓓꓴ ꓟ ꓬꓲ ꓪꓴꓸ ꓔ ꓟ ꓠꓽ ꓠꓲ ꓬꓳ-ꓦ ꓠꓬꓲꓽ ꓕꓱ ꓗꓪ ꓚꓳꓸ ꓪꓴꓸ ꓔ ꓥꓳ꓿ ꓬꓳ-ꓦ ꓕꓳ ꓶ ꓠꓬꓲꓽ ꓕꓱ ꓕꓲ ꓝꓲꓸ ꓗꓪ ꓢ ꓠꓬꓲ ꓕꓲ ꓠꓬꓲ ꓗꓪ ꓖ-ꓡꓲ-ꓡꓲ ꓟꓵꓽ ꓘꓹ-ꓠ ꓘꓹ ꓜꓽ ꓟꓶ ꓚꓱꓺ ꓑꓮꓲ ꓙꓳˍ ꓡꓳ꓿ ꓠꓬꓲꓸ ꓟꓲ ꓖ-ꓡꓲ-ꓡꓲ ꓟꓵꓽ ꓟꓽ ꓥ ꓛꓬꓻ ꓟꓯꓼ ꓡꓳ ꓒꓱ ꓗꓪ ꓜꓽ ꓟꓶ ꓚꓱꓺ ꓑꓮꓲ ꓙꓳˍ ꓓꓴ ꓟ ꓥ ꓪ꓿ ꓖꓳ ꓡꓱ ꓠꓬꓲ ꓬꓰ-ꓢꓴ ꓐꓴˍ ꓟꓲ ꓗꓹ ꓛꓲꓽ ꓢꓲ ꓠꓲ ꓖꓳ ꓗꓪ ꓙꓰˍ ꓐꓷ꓿ ꓜꓽ ꓟꓶ ꓚꓱꓺ ꓑꓮꓲ ꓗꓪ ꓬꓲ ꓪꓽ ꓠꓬ ꓬꓳ-ꓠ ꓕꓲ ꓙꓵꓹ ꓠꓬꓲ ꓙꓵꓹ ꓬꓰ ꓥ꓿ ꓖꓳ ꓡꓱ ꓥ ꓟꓲ ꓬꓰ-ꓢꓴ ꓐꓴ ꓬꓰ ꓓꓴ ꓕꓱ ꓟ ꓠꓽ ꓠꓲ ꓫꓵꓽ ꓠꓬꓲ ꓛꓲ ꓬꓲ ꓣꓱꓽ ꓫꓬ ꓐꓷ꓿ ꓑꓮꓲ ꓔꓱꓹ ꓫꓵ ꓗꓪ ꓛꓲ ꓠꓬ ꓛꓱꓼ ꓡꓱꓼ ꓙꓵꓻ ꓓꓳ ꓖꓴ ꓡꓰ ꓕꓯ ꓬꓰ-ꓢꓴ ꓠꓬ ꓬꓲ ꓪꓽ ꓐꓱ ꓶ ꓛꓱꓼ ꓡꓱꓼ ꓙꓵꓻ ꓙꓽ ꓖꓶ ꓢꓲ ꓠꓲ ꓟꓽ ꓛꓵꓽ ꓬꓰ ꓪꓴ ꓓꓽ ꓟ ꓗꓪ ꓛꓳꓽ ꓬꓲꓻ ꓪꓴ ꓐꓲ ꓡꓰ ꓗꓪ ꓛꓲ ꓕꓱ ꓡꓱ ꓧꓳꓽ ꓖꓶˍ ꓐꓷ꓿ ꓠꓬꓲ ꓟꓲ ꓣꓳ ꓔꓯ ꓗꓪ ꓜꓲꓼ ꓞꓹ ꓢꓴ ꓐꓴ ꓥ ꓟꓲ ꓖꓳ ꓡꓱ ꓥꓳ꓿ ꓬꓰ-ꓢꓴ ꓡꓰ ꓗꓹ ꓛꓲ ꓗꓴꓸ ꓠꓬꓲꓽ ꓟ ꓝꓱꓺ ꓟ ꓗ ꓫꓵ ꓕꓱ ꓟ ꓔꓯ ꓒꓵꓽ ꓛꓳ ꓢꓴ ꓔꓯ ꓠꓬ ꓪꓴ-ꓢ ꓡꓰ ꓗꓹ ꓛꓲ ꓦꓲ ꓐꓬꓱ ꓞꓲ ꓢ ꓕꓱ ꓡꓲ ꓝꓲꓸ ꓗꓪ ꓐꓯˍ ꓟ ꓡꓰ ꓐꓰ ꓠꓬꓲꓽ ꓟ ꓝꓱꓺ ꓟ ꓗ ꓫꓵ ꓔꓯ ꓮꓽ ꓙꓵ ꓢꓴ ꓒꓵꓽ ꓢꓲ ꓕꓽ ꓪꓴꓸ ꓘꓳ ꓡꓯꓽ ꓘꓳ ꓐꓯˍ ꓟ ꓡꓰ ꓐꓰ ꓠꓬꓲꓸ ꓟꓲ ꓪꓽ ꓥ ꓟꓲ ꓠꓬꓲꓽ ꓟ ꓝꓱꓺ ꓟ ꓗ ꓫꓵ ꓪꓴ-ꓢ ꓕꓳ ꓶ ꓗꓪ ꓙꓳˍ ꓟ ꓡꓰ ꓐꓰ ꓕꓱ ꓡꓱ ꓬꓲ-ꓢꓴˍ ꓐꓰ ꓣꓳ ꓛꓬ ꓐꓴ ꓥ ꓟꓲ ꓕꓱ ꓡꓱ ꓪꓴ-ꓢ ꓠꓲꓹ ꓡꓶꓽ ꓔꓯ ꓛꓳ ꓢꓲ ꓕꓱ ꓡꓱ ꓜꓲꓼ ꓡ ꓕꓯ ꓣꓳ ꓮꓽ ꓙꓵ ꓥ ꓟꓲ ꓪꓴ-ꓢ ꓤ ꓠꓱ ꓐꓴ ꓥ ꓟꓲ ꓗꓹ ꓛꓲ ꓢꓲ ꓑꓮꓲ ꓕꓱ ꓟ ꓔꓯ ꓣꓳ ꓣꓱꓽ ꓬꓰ ꓔꓬ ꓟ ꓥ ꓪ꓿ ꓥ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓟꓴꓽ ꓖꓪ ꓕꓳ ꓶ ꓠꓯꓸꓼ ꓗꓪ ꓡꓳꓸ ꓠꓬ ꓕꓯ ꓛꓳꓽ ꓞꓲ ꓦꓰꓼ ꓕꓱ ꓛꓳꓽ ꓝꓲꓸ ꓗꓪ ꓪꓴ-ꓢ ꓡꓰ ꓞꓳ ꓔꓲꓸ ꓪꓽ ꓔꓲꓸ ꓔꓯ ꓦꓲ ꓙꓳ ꓡ ꓝꓲˍ ꓥ ꓐꓯꓳ꓿ ꓕꓯ ꓗꓪ ꓠꓬꓲꓸ ꓟꓲ ꓗꓪ ꓛꓲ ꓟ ꓠꓬ ꓬꓲ ꓪꓽ ꓠꓬ ꓬꓲ ꓔꓲꓸ ꓤ ꓔꓲꓸ ꓥ ꓢꓲ ꓡꓳ꓿ ꓖꓳ ꓡꓱ ꓥ ꓟꓲ ꓠꓬꓲꓸ ꓟꓲ ꓮ ꓑꓹ ꓪꓽ ꓘꓴ ꓓꓳ ꓡꓰ ꓗꓸ ꓠꓯꓸ ꓠꓽ ꓠꓲ ꓬꓲ ꓔꓲꓸ ꓟꓽ ꓗ ꓡꓰꓳ꓾ ꓬꓲ ꓜꓱꓽ ꓗꓷ ꓡꓰꓳ꓿ ꓞꓳ ꓔꓲ ꓪꓽ ꓔꓲ ꓔꓯ ꓦꓲ ꓝꓱ ꓖꓶ ꓢꓴ ꓪꓴ-ꓢ ꓙꓽ ꓑ ꓟꓵꓽ ꓗꓪ ꓔꓬ ꓥ ꓟꓲ꓾ ꓡꓳꓽ ꓟꓲꓽ ꓟꓵꓽ ꓗꓪ ꓔꓬ ꓥ ꓟꓲ꓾ ꓮꓸ ꓫꓵ ꓟꓵꓽ ꓗꓪ ꓔꓬ ꓥ ꓟꓲ ꓪꓴ-ꓢ ꓡꓰ ꓝꓱ ꓩꓴ ꓡ ꓕꓽ ꓠꓽ ꓠꓲ ꓟꓬ ꓘꓴ ꓡꓰ ꓘꓴ ꓡꓰ ꓔꓲ ꓝꓱ ꓠꓺ ꓫꓬꓼ ꓐꓷ꓿ ꓖꓳ ꓡꓱ ꓥ ꓟ ꓑꓶꓸ ꓓꓴ ꓡꓳꓽ ꓟꓲꓽ ꓥꓳꓽ ꓗꓪ ꓥ ꓡ ꓡꓳꓽ ꓟꓲꓽ ꓥꓳꓽ ꓖꓶ ꓮꓽ ꓘꓶꓸ ꓟꓽ ꓢꓷ꓿ ꓦꓲ ꓙꓳ ꓗꓪ ꓙꓳ ꓡꓰ ꓢꓴ ꓔꓯ ꓠꓽ ꓮꓸ ꓫꓵ ꓐꓯ ꓚꓰꓼ ꓡꓰ ꓟꓽ ꓢꓷ꓿ ꓞꓳ ꓠꓬꓲ ꓲ ꓕꓳ ꓚ ꓐꓯ ꓓꓴ ꓕꓲ ꓫꓵꓽ ꓟ ꓗ ꓡ ꓕꓽ ꓔꓲ ꓠꓽ ꓠꓲ ꓳꓸ ꓟ ꓖꓼ ꓘꓶꓸ ꓗꓹ ꓛꓲ ꓕꓲ ꓫꓵꓽ ꓐꓯ ꓓꓳ ꓮꓽ ꓙꓳ ꓡꓲ ꓢꓴ ꓥꓳꓽ ꓠꓯꓹ ꓞꓳ ꓝꓴꓲ ꓪꓽ ꓝꓴꓲ ꓠꓬꓲꓽ ꓟ ꓡ ꓞꓳ ꓝꓴꓲ ꓦꓲ ꓘꓴꓽ ꓗꓪ ꓕꓴꓽ ꓕꓱ ꓡꓯꓼ ꓐꓯ ꓠꓸ꓿ ꓖꓳ ꓡꓱ ꓥ ꓟꓲ ꓡꓳꓽ ꓟꓲꓽ ꓥꓳꓽ ꓗꓪ ꓐꓯ ꓡ ꓕꓽ ꓠꓽ ꓠꓲ ꓐꓱ ꓓꓴꓽˍ ꓐꓱ ꓣꓳ꓾ ꓦꓲ ꓘꓴꓽ ꓐꓱ ꓓꓴꓽˍ ꓐꓱ ꓣꓳ꓾ ꓐꓱ ꓣꓳ ꓐꓯˍ ꓟ ꓠꓴ ꓐꓱ ꓓꓴꓽˍ ꓐꓱ ꓪꓯꓼ ꓟꓽ ꓐꓱ ꓬꓰ ꓢꓯꓼ ꓐꓯ ꓓꓽ ꓟꓽ ꓧꓪꓸ ꓢꓴ ꓟꓽ ꓐꓱ ꓬꓰ ꓢꓲꓽ ꓡꓯ ꓐꓯꓳ꓿ ꓮ ꓡꓲ ꓥ ꓟꓲ ꓦꓲ ꓙꓳ ꓗꓪ ꓙꓳ ꓢꓴ ꓐꓱ ꓡꓰꓳ ꓐꓯ ꓥꓳ ꓡꓯ꓿ ꓮ ꓡꓲ ꓥ ꓟ ꓑꓶꓸ ꓓꓴ ꓠꓬꓲꓸ ꓟꓲ ꓠꓬꓲꓽ ꓟ ꓡ ꓞꓳ ꓝꓴꓲˍ ꓟ ꓔꓯ ꓟꓳꓸ ꓡꓳꓸ ꓠꓬ ꓕꓯ ꓪꓴ-ꓢ ꓡꓰ ꓚꓱꓸ ꓖꓶ ꓢꓴ꓾ ꓝꓴꓲ ꓖꓶˍ ꓟ ꓠꓬ ꓪꓴ-ꓢ ꓗꓪ ꓐꓰ ꓥ ꓡꓳ꓿ ꓣꓳ ꓥ ꓟꓲ ꓞꓲꓼ ꓣꓳˍ ꓗꓪ ꓐꓰ ꓤ ꓖꓴ ꓤ ꓡꓯꓸ ꓒꓳꓹ ꓡ ꓗꓪ ꓚꓳ ꓪꓽ ꓘꓴˍ ꓐꓷˍ ꓥꓳ꓿ ꓕꓲ ꓠꓬꓲꓽ ꓟ ꓟ ꓖꓶ ꓠꓲ ꓥ ꓞꓳ ꓑ ꓤ ꓖꓶ ꓪꓽ ꓘꓴˍ ꓥꓳ꓿ ꓥ ꓠꓲ ꓖꓴ ꓟ ꓗꓪ ꓙꓳˍ ꓥ ꓐꓯ ꓓꓴ ꓟ ꓤ ꓟꓶ ꓤ ꓥ ꓟꓲ ꓥꓪ ꓔꓯ ꓝꓴꓲ ꓔ ꓢꓴ ꓟ ꓮ ꓡꓲ ꓕꓲ ꓟ ꓥ ꓐꓯˍ ꓟ ꓪꓴꓸ ꓡꓰ ꓪꓽ ꓘꓴ ꓢꓲ ꓣꓳ ꓥ ꓟꓲ ꓗꓳ ꓐꓳ ꓔ ꓐꓳ ꓙ ꓡꓯꓽ ꓘꓳ ꓢꓲ ꓠꓲ ꓖꓳ ꓡꓱ ꓒꓬꓱꓼ ꓡ ꓓꓴ ꓟ ꓥꓳ꓿ ꓓ ꓪꓴꓸ ꓠꓬ ꓪꓴ-ꓢ ꓤ ꓠꓱ ꓠꓬ ꓪꓴ-ꓢ ꓔꓯ ꓔꓲ ꓟꓶ ꓕꓯ ꓡꓯꓼ ꓙꓱ ꓢꓲ ꓠꓲ ꓦꓲ ꓧꓪ ꓗꓪ ꓧꓪ ꓚꓱꓹ ꓟ ꓥ ꓟꓲ ꓕꓱ ꓡꓱ ꓙꓽ ꓖꓶˍ ꓥꓳ꓿ ꓖꓳ ꓟ ꓕꓯꓽ ꓢꓲ ꓗꓪ ꓠꓬ ꓢꓳ-ꓡꓳ-ꓟꓳ ꓟꓴꓽ ꓖꓪ 6 ꓕꓱ 3 ꓝꓲꓸ ꓗꓪ꓾ ꓢꓳ-ꓡꓳ-ꓟꓳ ꓟꓴꓽ ꓖꓪ ꓕꓳ ꓶ 6 ꓕꓱ 3 ꓝꓲꓸ ꓗꓪ ꓕꓱ ꓡꓱ ꓐꓳ ꓔ꓿ ꓥꓪ ꓠꓬ ꓥꓪ ꓠꓲꓹ ꓠꓵ ꓒ ꓔꓯꓸ ꓟ ꓥ ꓢꓲ ꓥꓪ ꓠꓲꓹ ꓠꓵ ꓒ ꓠꓬ ꓥꓪ ꓔꓯꓸ ꓟ ꓥꓳ꓿ ꓧꓶꓸ ꓕꓯ ꓠꓬ ꓕꓲ ꓟ ꓓꓰꓽ ꓟ ꓥ꓿ ꓖꓳ ꓡꓱ ꓥ ꓟꓲ ꓥꓪ ꓠꓲꓹ ꓠꓵ ꓒ ꓠꓬ ꓟꓯꓸ ꓡꓰ ꓟ꓾ ꓠꓲꓹ ꓠꓵ ꓒ ꓠꓬ ꓟꓯꓸ ꓡꓰ ꓒ ꓔꓯꓸ ꓟ ꓥꓳ꓿ ꓟꓯꓸ ꓡꓰ ꓒ ꓠꓬ ꓟꓯꓸ ꓡꓰ ꓟ ꓔꓯꓸ ꓟ ꓥꓳ꓿ ꓠꓴ ꓡꓰ ꓥꓪ ꓡꓰ ꓮꓽ ꓙꓵ ꓟ ꓠꓬ ꓕꓲ ꓟ ꓫꓳꓹ ꓡꓰ ꓕꓲ ꓖ ꓪꓽ ꓡꓰ ꓔ ꓓꓴ ꓟ ꓬꓲ ꓟꓸ ꓟꓲ ꓥ꓿ ꓐꓱ ꓓꓴꓽ ꓐꓱ ꓡ ꓕꓯ ꓳꓸ ꓟ ꓡꓰ ꓐꓰ ꓕꓱ ꓟ ꓕꓲ ꓠꓬꓲꓽ ꓟ ꓟ ꓥ ꓟꓲ ꓮ ꓟꓶ ꓠꓬ ꓬꓲ ꓪꓽ ꓟꓲ ꓓ ꓟꓲ ꓔꓬ ꓥ ꓟꓲ ꓮ ꓟꓶ ꓠꓽ ꓬꓲ ꓗꓳꓸ ꓑꓳꓸ ꓔ ꓐꓳ ꓣꓴ ꓜꓲꓼ ꓡ ꓢꓲ ꓕꓲ ꓐꓱ ꓐꓱ ꓩꓴˍ ꓟ ꓬꓲ ꓟꓸ ꓟꓲ ꓠꓯ ꓕꓲ ꓦꓲ ꓡ ꓞꓳ ꓐꓯˍ ꓟ ꓠꓬ ꓪꓴ-ꓢ ꓠꓬ ꓟ-ꓕꓲ 19 ꓕꓱ 5 ꓝꓲ ꓗꓪ ꓐꓯˍ ꓕꓯ ꓬꓲ ꓪꓽ ꓠꓬꓲꓽ ꓣꓳ ꓟꓽ ꓥ ꓕꓲ ꓧꓪꓽ ꓡꓰ ꓥ ꓡꓳ ꓙꓳ꓿ ꓖꓳ ꓡꓱ ꓥ ꓟ ꓑꓶꓸ ꓓꓴ ꓣꓴ ꓜꓲꓼ ꓢꓲ ꓠꓲ ꓐꓱ ꓕꓶꓻ ꓩꓴ ꓠꓴ ꓪꓽ ꓙꓳ ꓐꓱ ꓓꓴꓽ ꓗꓪ ꓥ ꓠꓽ ꓟꓽ ꓐꓱ ꓠꓬ ꓚꓽ ꓚꓽ ꓟ ꓐꓱ ꓓꓴꓽ ꓗꓪ ꓐꓯˍ ꓠꓯ ꓦꓲ ꓘꓴꓽ ꓐꓱ ꓓꓴꓽ ꓐꓱ ꓦ ꓥꓳ ꓢꓯ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓐꓱ ꓓꓴꓽ ꓗꓪ ꓐꓱ ꓡ ꓕꓽ ꓬꓲ ꓗ ꓫꓵ ꓬꓲ ꓡꓲꓽ ꓬꓲ ꓒꓬꓽ ꓗꓷ ꓙꓳ꓿ ꓒꓵꓽ ꓟꓵˍ ꓠꓬ ꓗꓽ ꓬꓲ ꓔ꓾ ꓒꓵꓽ ꓟꓵˍ ꓠꓬ ꓖꓳ ꓓꓱꓽ ꓗꓽ ꓞꓲ ꓥ ꓬꓲ ꓪꓽ ꓠꓲ ꓚ ꓟꓳ ꓡꓳ ꓫꓵꓽ ꓐꓱ ꓓꓴꓽ ꓐꓱ ꓓꓽ ꓠꓴ ꓖꓳ ꓓꓱꓽ ꓞꓲ ꓐꓯ ꓓꓽ ꓠꓽ ꓠꓴ ꓟꓽ ꓠꓬꓲ ꓢꓴ ꓠꓽ ꓞꓹ ꓑꓲꓸ ꓬꓰ ꓠꓲ ꓞꓯꓼ ꓡꓱ ꓐꓰ ꓔꓶꓹ ꓡ ꓠꓹ ꓔ ꓠꓴ ꓙꓽ ꓮ ꓑꓸ ꓡ ꓐꓯ ꓠꓬ ꓡ ꓙꓰ ꓐꓯ ꓠꓬ ꓙꓰ ꓮ ꓡꓲ ꓡꓰ ꓬꓲ ꓙꓵꓽ ꓗ ꓬꓲ ꓡꓲꓽ ꓬꓲ ꓒꓲꓼ ꓕꓱ ꓟ ꓔꓯ ꓟꓽ ꓛꓳ ꓟꓽ ꓓ꓿ ꓕꓱ ꓟ ꓔꓯ ꓗꓹ ꓛꓳ ꓢꓴ ꓟ ꓠꓽ ꓠꓲ ꓮꓽ ꓘꓶꓸ ꓪꓴꓸ ꓡꓰ ꓐꓱ ꓓꓴꓽ ꓗꓪ ꓥ ꓟꓲ ꓬꓲ ꓙꓵꓽ ꓢꓴ ꓡꓰ ꓒꓬꓱꓼ ꓡ ꓓꓻ ꓒ ꓡꓰ ꓒꓬꓱꓼ ꓡ ꓪꓴꓸ ꓡꓰ ꓔꓳꓸ ꓫꓬꓹ ꓐꓷ꓿ ꓖꓳ ꓡꓱ ꓥ ꓟꓲ ꓬꓲ ꓡꓲꓹ ꓙꓵꓽ ꓗ ꓔꓯ ꓟꓽ ꓛꓳ ꓥꓳ ꓐꓯ ꓠꓲ ꓠꓴ ꓠꓲꓹ ꓑꓲꓽ ꓠꓲ ꓑꓳ ꓓꓽ ꓑꓳ ꓥ ꓠꓲ ꓓꓶꓽ ꓠꓲ ꓔꓲꓸ ꓗ ꓡ ꓓꓴ ꓟ ꓓꓶꓽ ꓗ ꓡ ꓓꓴ ꓟ ꓓꓰꓽ ꓥ ꓪ꓿ ꓖꓳ ꓟ ꓡꓰ ꓐꓰ ꓠꓬꓲꓸ ꓟꓲ ꓦꓲ ꓘꓴꓽ ꓗꓪ ꓟ ꓐꓱ ꓓꓴꓽ ꓕꓯ ꓡꓰ ꓐꓱ ꓡ ꓕꓯ ꓠꓴ ꓡꓰ ꓥ ꓔꓯ ꓥ ꓡꓰ ꓠꓴ ꓔꓯ ꓐꓯˍ ꓟ ꓢꓳ-ꓡꓳ-ꓟꓳ ꓟꓴꓽ ꓖꓪ ꓗꓪ ꓥ ꓟꓯꓸ ꓡꓰ ꓟ ꓥ ꓟꓲ ꓟꓯꓸ ꓡꓰ ꓒ ꓔꓯ ꓟꓯꓸ ꓡꓰ ꓒ ꓥ ꓟꓲ ꓟꓯꓸ ꓡꓰ ꓟ ꓔꓯ ꓥ ꓪ ꓕꓲ ꓐꓯˍ ꓟ ꓡꓰ ꓐꓰ ꓬꓲ ꓪꓽ ꓠꓬ ꓕꓲ ꓐꓱˍ ꓕꓲ ꓘꓴꓸ ꓘꓴꓸ ꓡꓰ ꓫꓵꓽ ꓕꓲ ꓟꓽ ꓡꓳꓽ ꓡꓰ ꓫꓵꓽ ꓥ ꓪ꓿ ꓖꓳ ꓡꓱ ꓥ ꓕꓯ ꓠꓬ ꓠꓬꓲꓽ ꓟꓹ ꓟ ꓕꓲ ꓟꓽ ꓔ ꓡ ꓕꓽ ꓠꓽ ꓠꓲ ꓙꓵꓽ ꓗ ꓟꓽ ꓙꓳ ꓠꓬ ꓔꓬ ꓟꓽ ꓙꓵ ꓞꓳ ꓤ ꓠꓽ ꓠꓲ ꓟꓲ ꓠꓯ ꓗꓪ ꓢꓲ ꓡꓲ ꓗꓹ ꓟ ꓠꓬ ꓙꓵꓽ ꓗ ꓟ ꓑꓶꓸ ꓓꓴ ꓢꓲ ꓡꓲ ꓗꓹ ꓫꓵꓽ ꓥ ꓪ꓿ ꓗꓴ ꓠꓬꓲ ꓟꓯꓸ ꓡꓰ ꓒ ꓐꓰ ꓟꓯꓸ ꓡꓰ ꓟ ꓕꓱ ꓠꓬꓲꓽ ꓟ ꓥ ꓟꓲ ꓬꓲ ꓚꓱꓹ ꓬꓲ ꓙꓵꓽ ꓗ ꓛꓳ ꓕꓽ ꓢꓲˍ ꓡꓰ ꓕꓲ ꓠꓲꓹ ꓕꓲ ꓪꓺꓼ ꓪꓽ ꓡꓯꓽ ꓘꓳ ꓓ꓾ ꓕꓲ ꓠꓲꓹ ꓕꓲ ꓪꓺꓼ ꓪꓴꓽ ꓡ ꓟꓴ ꓡ ꓓ꓿ ꓢꓲꓽ ꓫꓬ ꓕꓳ ꓶ ꓗꓪ ꓐꓯ ꓕꓯ ꓬꓲ-ꓩꓴ-ꓢꓳ ꓕꓳ ꓶ 5 ꓕꓱ 23 ꓝꓲꓸ ꓗꓪ ꓐꓯ ꓕꓯ ꓤ ꓟꓶ ꓪꓴꓸ ꓓꓵ ꓠꓬ ꓤ ꓖꓴ ꓥ ꓙꓳ꓿ ꓳ ꓟ ꓗ ꓚꓵ ꓔ ꓠꓽ ꓔ꓿ ꓪꓴꓸ ꓓꓽ ꓠꓽ ꓠꓲ ꓤ ꓖꓴ ꓠꓽ ꓠꓲ ꓙꓲ-ꓢꓴ ꓬꓰ-ꓢꓴ ꓡꓰ ꓘꓴ ꓜꓲ ꓞꓳ ꓔꓯ ꓮ ꓡꓲ ꓠꓲꓹ ꓠꓵ ꓢꓲ ꓬꓲ ꓢꓯꓼ ꓟꓬ ꓖꓶ ꓗꓷ ꓟ ꓡꓰ ꓐꓰ ꓠꓴ ꓚꓲ ꓛꓬ ꓤ ꓟꓶ ꓔꓯ ꓢꓯꓼ ꓟꓬ ꓖꓶ ꓗꓪ ꓛꓲ ꓠꓲꓹ ꓠꓵ ꓙꓳ꓿ ꓳ ꓟ ꓠꓽ ꓠꓲ ꓜꓶꓻ ꓠꓯꓸꓼ ꓗꓪ ꓐꓱ ꓓꓴꓽ ꓐꓱˍ ꓟ ꓗꓪ ꓙꓵꓽ ꓗ ꓟ ꓗ ꓫꓵ ꓟ ꓬꓲ ꓡꓲꓽ ꓟ ꓥ ꓪ꓿ ꓕꓱ ꓡꓱ ꓗꓷ ꓡ ꓕꓯ ꓠꓬ ꓤ ꓟꓶ ꓤ ꓠꓬ ꓥꓪ ꓦꓲ ꓢꓲ ꓒꓽ ꓔꓯ ꓠꓽ ꓠꓯꓹ ꓡꓲ ꓥ ꓟꓲ ꓟꓲ ꓡꓲ ꓟꓽ ꓓ꓿ ꓬꓲ ꓠꓲ ꓧꓳꓽˍ ꓟ ꓠꓯꓸꓼ ꓗꓪ ꓥꓪ ꓛꓳ ꓠ ꓔ꓾ ꓥꓪ ꓔꓯ ꓧꓳꓽ ꓢꓴ ꓬꓲ ꓥꓳ꓾ ꓥꓪ ꓪꓴꓸ ꓓꓵ ꓟ ꓬꓲ ꓥꓳ ꓐꓯ ꓓꓴ ꓟ ꓕꓱ ꓡꓰ ꓔꓯ ꓫꓱꓽ ꓪꓴꓸ ꓓꓵ ꓐꓯ ꓕꓯ ꓠꓲ ꓒꓵꓽ ꓙꓶ ꓠꓯꓸꓼ ꓗꓪ ꓪꓴꓸ ꓡꓰ ꓒꓵꓽ ꓦ꓿ ꓖꓳ ꓟ ꓑ ꓕꓲ ꓗꓪ ꓠꓬ ꓞꓳ ꓑ ꓤ ꓐꓴ ꓠꓽ ꓠꓲ ꓟꓸ ꓟꓲ ꓟꓽ ꓢꓷꓸ ꓢꓲ ꓠꓽ ꓠꓲ ꓥ ꓠꓽ ꓠꓲ ꓪꓴꓸ ꓓꓵ ꓥꓳ ꓫꓬ ꓠꓲ ꓠꓴ ꓙꓰ ꓠꓴ ꓙꓰ ꓕꓲ ꓫꓵꓽ ꓬꓲ ꓖꓳ ꓫꓵꓽ ꓬꓲ ꓥ ꓣꓳ ꓓꓵꓽ ꓢꓯ ꓪꓴꓸ ꓡꓲꓽ ꓢꓲ ꓪꓴꓸ ꓔꓲꓸ ꓔꓯ ꓢꓲ ꓟꓳꓸ ꓖꓶ ꓫꓵꓽ꓿ ꓪꓴ-ꓢ ꓠꓲ ꓠꓽ ꓪꓴꓸ ꓡꓰ ꓟꓳꓸ ꓠꓽ ꓟꓽ ꓐꓯˍ꓿ ꓬꓰ-ꓢꓴ ꓠꓲ ꓘꓴ ꓜꓲ ꓞꓳ ꓔꓯ ꓡꓯꓼ ꓐꓳ ꓔꓶꓸ ꓓꓴ ꓗꓪ ꓠꓲꓹ ꓠꓵˍ ꓟ ꓡꓰ ꓐꓰ ꓚꓲ ꓛꓬ ꓦꓲ ꓢꓲ ꓟ ꓔꓯ ꓠꓲꓹ ꓠꓵ ꓐꓯ ꓕꓽ ꓳꓸ ꓟ ꓕꓯꓽ ꓢ ꓐꓯ ꓟꓽ ꓠꓳ꓿ ꓫꓸ ꓟꓴ ꓫꓸ ꓚꓬ ꓬꓰ ꓗꓽ ꓓꓴ ꓖꓶ ꓟꓽ ꓥ꓿ ꓣꓳꓽ ꓓꓰꓽ ꓬꓲ ꓓꓰꓽ ꓬꓰ ꓝꓲ ꓓꓴ ꓖꓶ ꓟꓽ ꓥ꓿ ꓮꓽ ꓙꓵ ꓡꓱꓸꓼ ꓠꓯ ꓕꓲ ꓠꓲꓹ ꓕꓲ ꓪꓺꓼ ꓧꓳꓹ ꓡꓯꓽ ꓘꓳ ꓢꓲ ꓠꓲ ꓠꓵꓻ ꓠꓲꓹ ꓗꓪ ꓐꓰ ꓣꓱꓽ ꓙ ꓟꓴ ꓙ ꓡꓯꓽ ꓘꓳ ꓫꓵꓻ ꓗꓪ ꓛꓲ ꓫꓵꓻ ꓑꓶꓸ ꓗꓪ ꓛꓲ ꓠꓲꓹ ꓠꓵ ꓖꓶ ꓐꓯˍ ꓟ ꓬꓲ ꓟꓸ ꓟꓲꓽ ꓥ ꓐꓷ꓿ ꓖꓳ ꓡꓯ ꓥ ꓟ ꓑꓶꓸ ꓓꓴ ꓣꓳꓽ ꓠꓬ ꓮꓸ ꓫꓵ ꓗꓪ ꓥ ꓟꓲ ꓠꓬꓲꓽ ꓟꓹ ꓟ ꓕꓲ ꓓꓶꓽ ꓪꓽ ꓡ ꓕꓽ ꓠꓽ ꓠꓲ ꓠꓴ ꓪꓽ ꓠꓬ ꓮ ꓡꓲ ꓬꓰ ꓠ ꓔ ꓥ ꓐꓯ ꓕꓽ ꓠꓽ ꓠꓲ ꓠꓴ ꓫꓱꓹ ꓟ ꓖꓶ ꓮꓽ ꓛꓲ ꓐꓰ ꓟꓸ ꓖꓶ ꓠ ꓔ ꓧꓶꓸ ꓕꓯ ꓖꓶ ꓟꓸ ꓟꓸ ꓦ ꓐꓷˍ ꓥꓳ꓿ ꓕꓳ ꓡ ꓢ ꓫꓸ ꓕꓱ ꓓꓴ ꓙꓳ ꓖꓶ ꓥ ꓔꓲ ꓔ꓿ ꓮ ꓕꓯ ꓠꓬ ꓕꓱ ꓡꓱ ꓔ ꓠꓬ ꓥꓪ ꓗꓹ ꓟꓽ ꓛꓵ꓾ ꓕꓱ ꓔ ꓠꓬ ꓥꓪ ꓗꓹ ꓛꓵ ꓐꓯ ꓓꓴ ꓟ ꓠꓴ ꓫꓱꓹ ꓥ ꓫꓱꓹ ꓟ ꓦꓲ ꓢꓲ ꓒꓽ ꓮ ꓡꓲ ꓔ ꓕꓽ ꓦꓲ ꓢꓲ ꓟ ꓡꓲ ꓔ ꓕꓽ ꓟꓽ ꓙꓲ ꓫꓱꓹ ꓟ ꓗꓹ ꓟꓽ ꓠꓲꓹ ꓢꓲꓽ ꓠ ꓔ ꓓꓴ ꓟ ꓠꓲꓹ ꓟ ꓫꓸ ꓚꓱꓹ ꓕꓱ ꓟ ꓐꓯ ꓒꓬꓱ ꓡꓯꓽ ꓘꓳ ꓢꓲ ꓠꓲ ꓥ ꓪꓴꓸ ꓡꓰ ꓔ ꓕꓽ ꓥꓪ ꓗꓹ ꓟꓽ ꓛꓵꓽˍ ꓟ ꓥ ꓐꓯ ꓕꓽ ꓪꓴꓸ ꓟ ꓚꓲꓸ ꓦ ꓪꓴꓸ ꓫꓵꓽ ꓟ ꓕꓽ ꓬꓰ ꓪꓴꓸ ꓟ ꓠꓬ ꓙꓵꓽ ꓗ ꓥꓳ ꓠꓴ ꓪꓽ ꓐꓱ ꓶ ꓟ ꓪꓴꓸ ꓔꓯ ꓮ ꓡꓲ ꓟꓸ ꓥ ꓟꓲ ꓕꓲ ꓐꓱ ꓐꓱ ꓠꓽ ꓠꓲ ꓕꓱ ꓡꓱ ꓠꓲꓹ ꓒꓴ ꓗꓸ ꓠꓯ ꓡꓯꓼ ꓒꓯꓹ ꓢꓸ ꓓꓴ ꓗꓸ ꓠꓯ ꓬꓲꓼ ꓤ ꓦ ꓟ ꓔꓯ ꓙꓳ ꓙꓳ ꓚ ꓚ ꓢꓲ ꓠꓲ ꓮꓽ ꓠꓽ ꓥ ꓠꓴ ꓠꓲꓹ ꓠꓵ ꓡꓯꓽ ꓘꓳ ꓕꓽ ꓟꓲ ꓠꓲ ꓮꓽ ꓔꓳ ꓖꓳ ꓡꓱ ꓖꓳ ꓡꓱ ꓗꓸ ꓕꓽ ꓠꓽ ꓕꓲ ꓣꓳ ꓟ ꓠꓽ ꓮꓸ ꓫꓵ ꓟꓽ ꓥ ꓐꓯ ꓟ ꓡꓰ ꓬꓲ ꓡꓲ ꓗ ꓡꓳ ꓫꓬꓼ ꓠꓯ ꓥ ꓠꓴ ꓮꓸ ꓫꓵ ꓓꓻ ꓢꓲ ꓗꓴꓸ ꓥ ꓠꓴ ꓧꓶꓸ ꓕꓯ ꓮꓽ ꓘꓶꓸ ꓓꓻ ꓒ ꓮꓽ ꓘꓶꓸ ꓐꓲ ꓟ ꓕꓱ ꓡꓱ ꓪꓴꓸ ꓡꓰ ꓬꓲ ꓮꓸ ꓠꓽ ꓠꓲ ꓒꓲꓼ ꓗꓷ ꓗꓸ ꓠꓯ ꓖꓳ ꓤ ꓟ ꓡꓰ ꓐꓰ ꓗꓴꓸ ꓙꓰ ꓓꓴ ꓟ ꓔꓯ ꓘꓰꓽ ꓙꓬ ꓥ ꓔ ꓓꓴ ꓟ ꓕꓱ ꓟ ꓠꓽ ꓠꓲ ꓣꓳ ꓬꓲ ꓙꓲꓽ ꓟꓽ ꓙꓳ꓿ ꓮ ꓕꓽ ꓠꓽ ꓠꓲ ꓪꓴꓸ ꓡꓰ ꓐ ꓥ ꓥꓳ ꓐꓯ ꓠꓯ ꓠꓵꓻ ꓠꓲꓹ ꓖꓼ ꓙꓲ ꓐꓶꓽ ꓡ ꓓꓴ ꓥ꓿ ꓠꓴ ꓠꓬꓲ ꓓꓻ ꓕ ꓓꓻ ꓢꓴ ꓟ ꓔꓯ ꓧꓪ ꓡ ꓥ ꓔꓯ ꓫꓵ ꓧꓪ ꓡ ꓕꓲ ꓡꓰ ꓐꓯ ꓡ ꓪ꓿ ꓖꓳ ꓡꓱ ꓥ ꓟ ꓑꓶꓸ ꓓꓴ ꓣꓳ ꓮ ꓡꓲ ꓥ ꓟꓲ ꓠꓵꓻ ꓠꓲꓹ ꓦꓲ ꓘꓴꓽ ꓕꓲ ꓦꓲ ꓒꓬꓱꓼ ꓡ ꓕꓽ ꓠꓽ ꓠꓲ ꓠꓴ ꓠꓲꓹ ꓟ ꓫꓸ ꓓ ꓓꓴ ꓟ ꓖꓶ ꓕꓽ ꓞꓲꓽ ꓦ ꓟꓸ ꓖꓴ꓿ ꓠꓴ ꓕꓱ ꓡꓱ ꓬꓰ ꓕꓽ ꓥ ꓗꓹ ꓟꓽ ꓛꓵꓽ ꓟꓽ ꓥ ꓐꓯ ꓕꓽ ꓠꓴ ꓖꓶ ꓙꓲꓻ ꓙꓲ ꓠ ꓠꓹ ꓦ ꓪꓴꓸ ꓡꓰ ꓛꓳ ꓪꓴꓸ ꓕꓽ ꓠꓯ ꓠꓴ ꓪꓽ ꓦꓲ ꓗꓪ ꓠꓽ ꓠꓲ ꓪꓴꓽ ꓡ ꓟꓴ ꓡ ꓟ ꓦꓲ ꓘꓴꓽ ꓢꓲ ꓡꓲ ꓟ ꓦꓲ ꓘꓴꓽ ꓪꓴ-ꓢ ꓡꓰ ꓠꓲꓹ ꓒꓴ ꓫꓵꓽ ꓕꓲ ꓧꓪ ꓕꓲ ꓢꓴ ꓡꓰ ꓠꓲꓹ ꓒꓴ ꓚꓲ ꓛꓬ ꓡꓰ ꓠꓲꓹ ꓒꓴ ꓕꓱ ꓡꓱ ꓠ ꓡꓳꓹ ꓡꓯꓽ ꓘꓳ ꓕꓽ ꓕꓱ ꓡꓱ ꓥꓳ꓿ ꓮ ꓕꓯ ꓙꓵꓽ ꓗ ꓕꓱ ꓟ ꓠꓽ ꓠꓲ ꓕꓲ ꓘꓳ ꓡꓱ ꓕꓴ ꓕꓳ ꓶ ꓫꓵꓽ ꓕꓱ ꓡꓲ ꓝꓲ ꓗꓪ ꓐꓯ ꓕꓯ ꓤ ꓟꓶ ꓤ ꓗꓳ ꓓꓱ ꓔꓯ ꓗꓪꓽ ꓫꓵꓽ ꓢꓴ ꓠꓬ ꓚꓲ ꓛꓬ ꓟꓽ ꓥ꓾ ꓬꓲ ꓤ ꓖꓴ ꓥ ꓡꓳ꓿ ꓤ ꓖꓴ ꓗꓳ ꓓꓱ ꓔꓯ ꓗꓪꓽ ꓫꓵꓽ ꓢꓴˍ ꓟꓲ ꓚꓲ ꓛꓬ ꓟꓽ ꓥ꓾ ꓬꓲ ꓤ ꓟꓶ ꓥ ꓡꓳ ꓙꓳ꓿ ꓪꓴꓸ ꓕꓯ ꓥ ꓔꓲ ꓠꓬꓽ ꓠ ꓙꓵꓽ ꓪ ꓟ ꓙꓳ ꓐꓯ ꓓꓴ ꓖꓶ ꓟꓽ ꓙꓳ ꓟ ꓪꓴꓸ ꓘꓴ ꓟ ꓗꓪ ꓛꓲ ꓡ ꓔ꓿ ꓠꓴ ꓘꓶꓽ ꓡꓰ ꓥ ꓠ ꓠꓹ ꓛꓲ꓾ ꓥ ꓘꓶꓽ ꓡꓰ ꓠꓴ ꓠ ꓠꓹ ꓛꓲ꓿ ꓕꓱ ꓡꓱ ꓝꓲ ꓮꓽ ꓧꓳꓽ ꓠꓽ ꓔ ꓓꓴ ꓟ ꓦꓲ ꓢꓲ ꓒꓽ ꓟꓽ ꓗꓷ ꓕꓽ ꓠꓽ ꓮ ꓬꓲ ꓙꓵꓻ ꓔꓬ ꓖꓰ ꓢꓲ ꓠꓲ ꓮ ꓡꓲ ꓩꓴ ꓟ ꓪꓴꓽ ꓡꓰ ꓠꓬ ꓐꓯ ꓤ ꓟꓽ ꓠꓸ꓿ ꓖꓳ ꓡꓱ ꓖꓶ ꓕꓲ ꓦꓲ ꓡ ꓞꓳ ꓗꓷ ꓕꓽ ꓠꓽ ꓦꓲ ꓢꓲ ꓟ ꓡꓰ ꓠꓲꓹ ꓗꓪ ꓝꓲ ꓮ ꓬꓲ ꓪꓴꓸ ꓟ ꓔꓯꓹ ꓡꓰ ꓠꓬ ꓕꓲ ꓫꓵꓽ ꓟ ꓣꓴ ꓔꓯꓹ ꓡꓰ ꓠꓬ ꓕꓲ ꓫꓵꓽ ꓟ ꓬꓰ ꓠ ꓬꓰ ꓡꓰ ꓠꓬ ꓪꓴꓸ ꓟ ꓠꓬ ꓠꓴ ꓡꓰ ꓥꓪ ꓔꓯ ꓗꓪ ꓐꓯ ꓓꓴ ꓬꓲ ꓫꓵꓽ ꓟ ꓠꓯ ꓥ ꓠꓴ ꓘꓶꓽ ꓡꓰ ꓥ ꓠ ꓠꓹ ꓬꓲ ꓐꓯ ꓟ ꓡꓰ ꓥ ꓠ ꓠꓹ ꓛꓲ ꓥ ꓐꓯ ꓟ ꓡꓰ ꓠꓴ ꓠ ꓠꓹ ꓛꓲ ꓕꓲ ꓛꓱꓽ ꓔꓯ ꓓꓰꓽ ꓠ ꓠꓹ ꓡꓯ ꓥ ꓔꓯ ꓓꓰꓽ ꓠ ꓠꓹ ꓗꓽ ꓡꓯ ꓐꓱ ꓬꓲ ꓫꓵꓽ ꓠꓽ ꓕꓲ ꓦꓲ ꓠꓽ ꓒꓬꓱꓼ ꓡ ꓟꓽ ꓓ꓿ ꓤ ꓟꓶ ꓘꓶꓽ ꓔꓯˍ ꓟꓲ ꓤ ꓑꓸ ꓠ ꓠꓹ ꓛꓲ꓾ ꓤ ꓑꓸ ꓘꓶꓽ ꓔꓯˍ ꓟꓲ ꓤ ꓟꓶ ꓠ ꓠꓹ ꓛꓲ꓿ ꓕꓱ ꓡꓰ ꓬꓰ ꓕꓽ ꓢꓲ ꓠꓲ ꓠꓴ ꓡꓰ ꓥꓪ ꓡꓰ ꓠꓴ ꓞꓳ ꓚ ꓟ ꓥꓪ ꓞꓳ ꓚ ꓟ ꓕꓱ ꓡꓰ ꓗ ꓕꓽ ꓕꓽ ꓢꓲ ꓠꓲ ꓦꓲ ꓘꓴꓽ ꓠꓽ ꓠꓲ ꓕꓶꓻ ꓡꓰ ꓓꓻ ꓥ ꓐꓰ ꓢꓯꓼ ꓖꓶ ꓠꓲꓹ ꓫꓸ ꓓꓴ ꓟ ꓥ ꓪ꓿ ꓖꓳ ꓡꓱ ꓥ ꓟ ꓑꓶꓸ ꓓꓴ ꓖꓳ ꓡꓱ ꓥ ꓟꓲ ꓬꓲ ꓚꓵ ꓕꓲ ꓘꓶꓽ ꓐꓯ ꓥꓳ ꓐꓯ ꓠꓬ ꓗꓴꓷꓼ ꓗꓪ ꓟ ꓪ ꓔꓲ ꓠꓬꓲꓽ ꓣꓳ ꓑ ꓓꓳ ꓡ ꓥꓳ ꓐꓯ ꓠꓬ ꓗꓴꓷꓼ ꓢꓲ ꓡꓲ ꓟ ꓟꓽ ꓙꓳ ꓡ꓿ ꓦꓲ ꓕꓲ ꓦꓲ ꓠꓯꓸ ꓗꓪ ꓥ ꓟꓲ ꓒꓵꓽ ꓡꓯꓽ ꓘꓳ ꓟ ꓟꓽ ꓙꓳ꓿ ꓠꓴ ꓡꓰ ꓤ ꓥ ꓡꓰ ꓥ ꓖꓶ ꓤ ꓤ ꓢꓴ ꓥ ꓖꓶ ꓮꓸ ꓫꓵ ꓤ ꓠꓴ ꓡꓰ ꓞꓳ ꓤ ꓥ ꓡꓰ ꓞꓳ ꓤ ꓮꓸ ꓫꓵ ꓔ ꓐꓯ ꓢꓲ ꓠꓲ ꓠꓴ ꓥ ꓕꓱ ꓡꓰ ꓮ ꓖ ꓕꓳ ꓧꓪꓽ ꓪ ꓡꓰ ꓟꓴ ꓙꓰ ꓗꓪ ꓖꓶ ꓠꓲ ꓥ ꓖꓶ ꓟꓴˍ ꓥ ꓠꓴ ꓖꓶ ꓟꓴˍ ꓥ ꓪꓴꓸ ꓡꓰ ꓕꓲ ꓫꓵꓽ ꓟ ꓖꓶ ꓟꓽ ꓥ ꓦꓲ ꓟ ꓮ ꓡꓲ ꓥ ꓟꓲ ꓪꓴꓸ ꓓꓵ ꓟ ꓕꓲ ꓟ ꓔꓲ ꓙꓳˍ ꓕꓽ ꓢꓲ ꓠꓲ ꓦꓲ ꓘꓴ ꓟ ꓢꓲ ꓡꓲ ꓗ ꓡ ꓥ꓿ ꓞꓳ ꓑ ꓤ ꓟ ꓔꓯ ꓔꓲ ꓠꓲ ꓪꓴ-ꓢ ꓠꓲ ꓪꓴꓸ ꓓꓵ ꓔꓲ ꓖꓶ ꓦ ꓟ ꓑꓶꓸ ꓓꓴ ꓮꓽ ꓙꓵ ꓪꓴꓸ ꓓꓵ ꓗꓪ ꓠꓲ ꓞꓳ ꓑ ꓤ ꓟ ꓠꓲ ꓔꓲ ꓙꓵꓽ ꓝꓲ꓿ ꓪꓴꓸ ꓡꓰ ꓖꓶ ꓞꓳ ꓑ ꓤ ꓟ ꓔꓯ ꓔꓯ ꓔꓳ ꓫꓵꓽ ꓟꓶ ꓟꓶ ꓔꓳ ꓫꓵꓽ ꓕꓲ ꓣꓳ ꓔꓲ ꓝꓴꓲ ꓪ ꓡꓰ ꓥꓳ ꓐꓯ ꓥꓳ ꓐꓯ ꓠꓽ ꓠꓲ ꓳ ꓟꓽ ꓖꓶ ꓢꓪꓸ ꓒ ꓟ ꓘꓶꓻ ꓢꓪ ꓠꓽ ꓔ ꓢ ꓟ ꓖꓶ ꓬꓲ ꓔꓯ ꓠ ꓠꓹ ꓠꓬꓲ ꓐ ꓙꓵꓽ ꓢꓳ ꓡ ꓥꓳ ꓢꓯꓸ ꓥ ꓔꓯ ꓔꓯ ꓔꓳ ꓫꓵꓽ ꓔꓯ ꓖꓳ ꓡꓱ ꓥ ꓟꓲ ꓪꓴꓸ ꓡꓱ ꓫꓵꓽ ꓟꓽ ꓕꓲ ꓣꓳ ꓫꓵꓽ ꓣꓳ ꓠꓶ ꓮꓽ ꓘꓶꓸ ꓟꓽ ꓙ ꓟꓽ ꓚꓳ ꓫꓵꓽ ꓔꓯ ꓐꓯ ꓠꓲ ꓣꓳ ꓠꓲ ꓖꓶ ꓔꓯ ꓖꓪ ꓙꓳ ꓛꓲ ꓥ ꓦꓲ ꓢꓲ ꓒꓽ ꓕꓱ ꓡꓱ ꓬꓲ ꓕꓽ ꓣꓳ ꓡ ꓠꓹ ꓥ ꓣꓳ ꓕꓲ ꓦꓲ ꓠꓬꓹ ꓙꓲ ꓡ ꓙꓳ ꓙꓲ ꓡ ꓚꓱꓹ ꓟ ꓐꓯ ꓟ ꓪꓴꓸ ꓕꓽ ꓠ ꓠꓹ ꓛꓲ ꓪꓴꓸ ꓕꓽ ꓠꓬ ꓦꓲ ꓘꓴꓽ ꓢꓲ ꓡꓲ ꓗ ꓡ ꓖꓳ ꓡꓱ ꓥ ꓟ ꓑꓶꓸ ꓓꓴ ꓕꓲ ꓣꓳ ꓛꓳ ꓕꓲ ꓣꓳ ꓠꓽ ꓠꓲ ꓠꓴ ꓪꓽ ꓠꓽ ꓠꓲ ꓮ ꓡꓲ ꓐꓯ ꓖꓶ ꓢꓷꓸ ꓒ ꓗꓴꓸ ꓒ ꓔꓲ ꓥ ꓟꓽ ꓢꓷꓸ ꓓꓳ ꓫꓵꓽ ꓔꓲ ꓠꓲ ꓟꓽ ꓥ ꓐꓯ ꓓꓴ ꓟ ꓥꓪ ꓠꓴꓽ ꓮꓽ ꓘꓶꓸ ꓗꓹ ꓛꓲ ꓥ꓿ ꓖꓳ ꓡꓱ ꓠꓬꓲ ꓟꓽ ꓟꓽ ꓟꓸ ꓟꓲ ꓠꓴ ꓪꓽ ꓠꓽ ꓪꓴꓸ ꓖꓴ ꓡꓱ ꓙꓽ ꓜꓲꓼ ꓥꓳ꓿ ꓥ ꓪꓴꓸ ꓟꓽ ꓪꓴꓸ ꓗꓪ ꓛꓬꓹ ꓢꓲ ꓪꓴꓸ ꓔ ꓠꓽ ꓠꓲ ꓝꓴꓲ ꓟꓶ ꓡꓰ ꓝꓴꓲ ꓟꓶ ꓡꓰ ꓟ ꓐꓯ ꓟ ꓕꓱ ꓟ ꓠꓽ ꓠꓲ ꓠꓴ ꓪꓽ ꓙꓳ ꓠꓴ ꓪꓽ ꓙꓳ ꓠꓬꓲꓽ ꓣꓳ ꓟ ꓔꓯ ꓗꓪ ꓕꓱ ꓡꓰ ꓞꓳ ꓩꓴ ꓡ ꓕꓽ ꓠꓽ ꓧꓶꓸ ꓕꓯ ꓙꓰ ꓚꓱꓹ ꓗꓪ ꓖꓰ ꓟꓽ ꓠꓸ ꓚꓬ ꓟ ꓞꓳ ꓘꓴꓽ ꓠꓬꓲꓽ ꓣꓳ ꓟ ꓔꓯ ꓕꓲ ꓞꓳ ꓐꓷ ꓪꓴꓸ ꓢꓲ ꓠꓲ ꓗꓯꓸ ꓢ ꓕꓲ ꓕꓲ ꓐꓽ ꓕꓲ ꓞꓳ ꓔꓴ ꓬꓰ ꓖꓳ ꓢ ꓕꓲ ꓟ ꓪꓴꓸ ꓕꓲ ꓐꓽ ꓕꓲ ꓪꓴꓸ ꓕꓲ ꓐꓽ ꓪꓴꓸ ꓞꓳ ꓤ ꓟꓯꓼ ꓒꓳꓹ ꓔꓯ ꓢꓲ ꓡꓲ ꓟꓽ ꓢꓲ ꓗꓯꓸ ꓢ ꓙꓳ ꓖꓽ ꓚꓳ ꓟ ꓓꓰꓽ ꓥꓳ꓿ ꓔꓶ ꓠꓸ ꓡ ꓔꓶ ꓟꓽ ꓠ ꓧꓶꓸ ꓕꓯ ꓙ ꓖꓴ ꓟ ꓗꓪ ꓫꓱꓽ ꓠꓸ ꓡ ꓫꓱꓽ ꓟꓽ ꓠ ꓡꓯ ꓔꓶ ꓶ ꓕꓽ ꓤꓶ ꓶ ꓣꓳ ꓙꓲ ꓖꓴ ꓓꓳ ꓥꓳ ꓤ ꓥ꓿ ꓪꓴꓸ ꓡꓲ ꓔ ꓟ ꓡꓰ ꓐꓰ ꓠꓬꓲ ꓟꓲ ꓦꓲ ꓢꓲ ꓐꓽ ꓦꓲ ꓢꓲ ꓟ ꓟ ꓠꓽ ꓠꓲ ꓞꓳ ꓡꓰꓳ꓿ ꓞꓳ ꓡꓰ ꓟ ꓑꓶꓸ ꓓꓴ ꓕꓲ ꓗꓪ ꓬꓰ-ꓢꓴ ꓠꓲ ꓥ ꓟꓲ ꓖꓪ ꓕꓲ ꓚꓰꓹ ꓞꓳ ꓦ ꓦꓬꓼ ꓑ ꓖꓶ ꓞꓳ ꓟꓳꓸ ꓡ ꓥꓳ꓿ ꓮ ꓔꓯ ꓠꓬ ꓮ ꓣꓳ ꓛꓬ ꓠꓲ ꓥ ꓟꓲ ꓕꓲ ꓚꓰꓹ ꓞꓳ ꓡ꓿ ꓮ ꓔꓯ ꓧꓳ ꓠꓸ ꓡ ꓮꓽ ꓘꓶꓸ ꓧꓳ ꓠꓽ ꓮꓽ ꓘꓶꓸ ꓠꓽ ꓠꓴ ꓪꓽ ꓜꓴ ꓟꓽ ꓞꓳ ꓪꓴꓸ ꓧꓪ ꓠꓲ ꓥ ꓟꓯꓼ ꓒ ꓟ ꓠꓲ ꓧꓳ ꓛꓲ ꓠꓲ ꓟ ꓗꓪ ꓣꓳ ꓕꓲ ꓞꓳ ꓡ ꓔ ꓧꓳ ꓛꓲ ꓠꓲ ꓟ ꓖꓶ ꓬꓲ ꓜꓲꓼ ꓔ ꓥꓳ ꓢꓯ ꓬꓲ ꓜꓲꓼ ꓔ ꓡ ꓮꓽ ꓘꓶꓸ ꓧꓪ ꓐꓯ ꓬꓲ ꓢꓲꓹ ꓖꓰ ꓖꓴ ꓪꓴꓸ ꓡꓰ ꓔ꓿ ꓠꓬꓲꓸ ꓟꓲ ꓣꓳ ꓕꓲ ꓦꓲ ꓡ ꓞꓳ ꓒꓬꓱꓼ ꓡ ꓕꓽ ꓥ ꓟꓲ ꓕꓲ ꓣꓳ ꓛꓳ ꓕꓲ ꓣꓳ ꓟꓽ ꓧꓪ ꓟ ꓠꓽ ꓠꓲ ꓠ ꓠꓹ ꓡꓯꓽ ꓧꓪ ꓟ ꓠꓯꓸ ꓥ ꓒꓵꓽ ꓡꓯꓽ ꓧꓪ ꓠ ꓡꓳꓹ ꓡꓯꓽ ꓧꓪ ꓟ ꓪꓴꓸ ꓡꓰ ꓒꓵꓽ ꓡꓯꓽ ꓧꓪ ꓕꓽ ꓠꓽ ꓠꓲ ꓠꓴ ꓔꓯ ꓖꓶ ꓟꓽ ꓠ ꓡ ꓥ ꓔꓯ ꓖꓶ ꓟꓽ ꓠ ꓡ꓿ ꓖꓳ ꓡꓱ ꓥ ꓟꓲ ꓥꓪ ꓐꓯ ꓟ ꓠꓴ ꓟꓽ ꓠ ꓠꓹ ꓠꓴ ꓐꓯˍ ꓟ ꓖꓶ ꓥꓪ ꓟꓽ ꓠ ꓠꓹ ꓕꓯ ꓧꓳꓺ ꓓꓴ ꓟ ꓥꓳ ꓡꓯ ꓥ꓿ ꓕꓱ ꓡꓱ ꓧꓳꓺ ꓪ ꓧꓳꓺ ꓓ ꓮꓽ ꓘꓶꓸ ꓧꓳꓺ ꓓ ꓮꓽ ꓘꓶꓸ ꓠ ꓮꓽ ꓘꓶꓸ ꓧꓳꓺ ꓠ ꓮꓽ ꓘꓶꓸ ꓫꓸ ꓙꓵ ꓕꓱ ꓡꓱ ꓔ ꓓꓴ ꓟ ꓬꓲ ꓟꓸ ꓟꓲꓽ ꓥ꓿ ꓖꓳ ꓕꓯ ꓠꓬ ꓪꓴꓽ ꓡ ꓟꓴ ꓡ ꓟ ꓓ ꓠ ꓡꓳꓹ ꓡꓯꓽ ꓘꓳˍ ꓟ ꓐꓰ ꓠꓵꓻ ꓠꓲꓹ ꓗꓪ ꓐꓰ ꓕꓲ ꓣꓳ ꓛꓳꓽ ꓕꓲ ꓣꓳ ꓒꓵꓽ ꓡꓯꓽ ꓘꓳˍ ꓟ ꓐꓰ ꓠ ꓡꓳꓹ ꓟ ꓗꓪ ꓐꓰ ꓢꓲˍ ꓡꓰ ꓦꓲ ꓘꓴꓽ ꓠꓬ ꓪꓴꓽ ꓡ ꓓ ꓥ꓿ ꓘꓳ ꓡꓲ ꓥꓳꓽ ꓟ ꓥ ꓕꓲ ꓛꓱꓽ ꓣꓳ ꓣꓳ ꓖꓰ ꓡꓯ ꓠꓴ ꓕꓲ ꓛꓱꓽ ꓥ ꓟꓽ ꓖꓰ ꓗꓹ ꓐꓯ ꓢꓲ ꓠꓲ ꓕꓲ ꓛꓱꓽ ꓔꓯ ꓙꓱꓽ ꓧꓳ ꓖꓶ ꓠꓲ ꓪꓴꓸ ꓡꓰ ꓫꓸ ꓙꓵ ꓗꓹ ꓟ ꓓꓰꓽ ꓥꓳ꓿ ꓔ ꓑꓳꓸ ꓖꓳ ꓢꓴ ꓟ ꓖꓶ ꓫꓸ ꓙꓵ ꓥꓳ꓾ ꓖꓳ ꓑꓳꓸ ꓧꓳ ꓢꓴ ꓟ ꓖꓶ ꓫꓸ ꓙꓵ ꓥꓳ꓿ ꓕꓲ ꓓꓶꓽ ꓪꓴꓸ ꓡꓰ ꓠꓽ ꓡ ꓥ꓾ ꓪꓴꓸ ꓡꓰ ꓟꓽ ꓗꓷ ꓡꓰ ꓠꓹ ꓟ ꓠꓬ ꓕꓲ ꓣꓳ ꓛꓳꓽ ꓕꓲ ꓣꓳ ꓒꓵꓽ ꓡꓯꓽ ꓘꓳ ꓢꓲ ꓠꓲ ꓪꓴ-ꓢ ꓡꓰ ꓣꓳ ꓜꓶꓻ ꓠꓬꓲꓽ ꓜꓶꓻ ꓟꓽ ꓙꓳ꓿ ꓟꓲ ꓠꓯ ꓗꓪ ꓗꓹ ꓛꓲˍ ꓟ ꓦꓬꓼ ꓠꓬꓲ ꓠꓯꓸꓼ ꓗꓪ ꓠꓲꓹ ꓘꓪ ꓫꓵ ꓫꓵ ꓢꓯꓸ ꓔꓬ ꓟꓶ ꓠꓹ ꓟ꓾ ꓠꓲꓹ ꓟ ꓟꓽ ꓫꓸ ꓫꓸ ꓢꓯꓸ ꓔꓬ ꓟꓶ ꓠꓹ ꓟ ꓠꓬ ꓕꓲ ꓣꓳ ꓛꓳꓽ ꓕꓲ ꓣꓳ ꓙ ꓣꓳꓽˍ ꓟ ꓵˍ ꓟ ꓠꓲꓹ ꓟ ꓗꓪ ꓐꓰ ꓒꓵꓽ ꓡꓯꓽ ꓘꓳ꓿ ꓬꓰ-ꓢꓴ ꓡꓰ ꓠꓲ ꓟꓲ ꓠꓯ ꓞꓳ ꓤ ꓠꓯꓸꓼ ꓗꓪ ꓙ ꓣꓳꓽ ꓢꓲ ꓬꓲ ꓔꓯ ꓛꓳ ꓢꓴ ꓢꓴ ꓛꓳꓽ ꓒꓯꓹ ꓐꓴ ꓔꓯ ꓛꓲ ꓒꓯꓹ ꓞꓲꓽ ꓖꓶ ꓗꓪ ꓛꓲ ꓟꓲꓽ ꓟ ꓬꓰ ꓟꓸ ꓦ ꓣꓳꓽ ꓥ ꓟꓲ ꓕꓱ ꓡꓱ ꓐꓰ ꓵ ꓬꓰ ꓢꓲ ꓠꓲ ꓙ ꓣꓳꓽ ꓢꓲ ꓠꓲ ꓠꓵꓽ ꓠꓲꓹ ꓦꓲ ꓘꓴꓽ ꓬꓰ ꓡ ꓕꓽ ꓠꓴ ꓪꓽ ꓜꓶꓻ ꓠꓯꓸꓼ ꓗꓪ ꓗꓹ ꓛꓲ ꓙꓳ ꓢ ꓪꓴꓽ ꓡ ꓟꓴ ꓡ ꓟ ꓦꓲ ꓘꓴꓽ ꓒꓬꓱꓼ ꓡ ꓥꓳ꓿ ꓥ ꓪꓽ ꓝꓴꓲ ꓟꓶ ꓡꓰˍ ꓟ ꓮ ꓟꓬ ꓫꓵꓽ ꓥ ꓐꓯ ꓓꓽ ꓠꓽ ꓠꓲ ꓕꓲ ꓛꓳꓽ ꓟ ꓠꓬꓲꓸ ꓟꓲ ꓗꓪ ꓐꓰ ꓗꓳꓸ ꓐꓳ ꓠꓽ ꓠꓲ ꓕꓯ ꓗꓪ ꓮꓽ ꓐꓽ ꓟ ꓖꓶ ꓠꓬꓲꓽ ꓟ ꓙꓳ ꓡ ꓪ꓿ ꓬꓲ ꓪꓴꓸ ꓕꓽ ꓮꓽ ꓐꓽ ꓕꓲ ꓟ ꓮ ꓟ ꓕꓲ ꓟ ꓙꓳˍ ꓥꓳ ꓟꓽ ꓥ꓿ ꓖꓳ ꓡꓱ ꓥ ꓟꓲ ꓮ ꓟꓶ ꓗꓪ ꓚꓳꓸ ꓝꓴꓲ ꓗꓷ ꓗꓸ ꓠꓯꓸ ꓠꓽ ꓠꓲ ꓮꓽ ꓐꓽ ꓝꓮꓲ ꓕꓲ ꓟ ꓔ ꓡ ꓪ꓿ ꓦꓲ ꓢꓲ ꓟ ꓮꓽ ꓐꓽ ꓖꓶ ꓣꓳꓽ ꓮꓽ ꓐꓽ ꓥꓳ꓾ ꓦꓲ ꓢꓲ ꓟ ꓮ ꓟ ꓖꓶ ꓣꓳꓽ ꓮ ꓟ ꓥꓳ꓾ ꓦꓲ ꓢꓲ ꓒꓽ ꓮꓽ ꓐꓽ ꓖꓶ ꓣꓳꓽ ꓮꓽ ꓐꓽ ꓥꓳ꓿ ꓕꓲ ꓠꓬꓲꓽ ꓬꓲ ꓐꓶꓹ ꓔ ꓡꓳ꓿ ꓝꓴꓲ ꓟꓶˍ ꓟ ꓐꓰ ꓕꓲ ꓡꓰ ꓫꓵꓽ ꓕꓲ ꓧꓪ ꓕꓲˍ ꓟ ꓮꓽ ꓐꓽ ꓮ ꓟ ꓐꓴ ꓥ ꓟꓲ ꓕꓱ ꓡꓱ ꓐꓰ ꓠꓶꓽ ꓧꓪ ꓒꓬꓱꓼ ꓡ꓾ ꓫꓵꓽ ꓕꓲ ꓧꓪ ꓕꓲ ꓢꓴ ꓒꓬꓱꓼ ꓡꓳ꓿ ꓖꓳ ꓡꓱ ꓥ ꓟ ꓑꓶꓸ ꓓꓴ 1 ꓕꓲ-ꓟꓳ-ꓕꓲ-ꓪꓴ ꓕꓳ ꓶ 2 ꓕꓱ 15 ꓝꓲꓸ ꓗꓪ ꓐꓯ ꓕꓯ 1 ꓕꓲ-ꓟꓳ-ꓕꓲ-ꓪꓴ 5 ꓕꓱ 8 ꓝꓲꓸ ꓗꓪ ꓢꓲꓽ ꓫꓬ ꓕꓳ ꓶ ꓗꓪ ꓐꓯ ꓕꓯ ꓚꓲ ꓛꓬ ꓕꓲ ꓦꓲ ꓢꓴ ꓔꓯ ꓟꓬꓽ ꓠꓬꓲ ꓠꓬ ꓚꓲ ꓛꓬ ꓕꓲ ꓦꓲ ꓢꓴ ꓔꓯ ꓟꓽ ꓠꓲꓹ ꓠꓵ ꓢꓴ ꓠꓬ ꓟꓽ ꓦ ꓡꓱ ꓢꓴ ꓢꓲ ꓟꓽ ꓞꓲ ꓟꓽ ꓙꓲ ꓢꓴ ꓥ ꓐꓰ ꓐꓳ ꓔ ꓟ 1 ꓕꓲ-ꓟꓳ-ꓕꓲ-ꓪꓴ 5 ꓕꓱ 8 ꓝꓲꓸ ꓗꓪ ꓕꓱ ꓡꓱ ꓐꓯˍ ꓐꓷ꓿ ꓚꓲ ꓛꓬ ꓕꓲ ꓦꓲ ꓢꓴ ꓐꓯˍ ꓟ ꓠꓽ ꓠꓲ ꓮꓽ ꓐꓽ ꓮ ꓟ ꓠꓬꓲꓽ ꓛꓱꓽ ꓟ ꓔꓯ ꓖꓴ ꓠꓬꓹ ꓥꓳ ꓥ꓿ ꓠꓶꓽ ꓧꓪ ꓔꓯ ꓛꓱꓽ ꓖꓶ ꓥꓳ꓾ ꓮ ꓡꓲ ꓕꓲ ꓛꓱꓽ ꓖꓶ ꓥꓳ꓾ ꓞꓳ ꓑ ꓤ ꓕꓲ ꓛꓱꓽ ꓖꓶ ꓠꓲ ꓠꓴ ꓠꓬꓲ ꓤ ꓠꓬꓲ ꓟ ꓐꓴ ꓒꓬꓱꓼ ꓡꓳ꓿ ꓙꓬ ꓑꓸ ꓙꓬ ꓣꓳꓽ ꓐꓴ ꓒꓬꓱꓼ ꓡꓺꓳ꓾ ꓢ ꓤ ꓢ ꓟ ꓐꓴ ꓒꓬꓱꓼ ꓡꓺꓳ꓿ ꓚꓲ ꓛꓬ ꓕꓲ ꓦꓲ ꓐꓯ ꓠꓬ ꓑ ꓕꓲ ꓗꓪ ꓟ ꓮꓽ ꓐꓽˍ ꓟ ꓠꓬꓲꓽ ꓛꓱꓼ ꓡꓱꓸꓼ ꓗꓪ ꓒꓬꓱꓼ ꓞꓹ ꓟ ꓮ ꓬꓲꓼ ꓠꓬꓲ ꓤ ꓐꓴ ꓢ ꓤ ꓢ ꓟ ꓐꓴ ꓠꓬ ꓕꓲ ꓦꓲ ꓘꓴꓽ ꓗꓪ ꓟ ꓡ ꓞꓳ ꓥ꓿ ꓖꓳ ꓡꓱ ꓥ ꓟ ꓑꓶꓸ ꓓꓴ ꓖꓳ ꓡꓱ ꓫꓵꓽ ꓔꓯ ꓥ ꓟꓲ ꓠꓵꓻ ꓠꓲꓹ ꓗꓪ ꓐꓰ ꓗꓳ ꓐꓳ ꓔ ꓑꓳ ꓕꓲ ꓠꓲꓹ ꓕꓲ ꓪꓺꓼ ꓠꓲꓹ ꓠꓵ ꓡꓯꓽ ꓘꓳ ꓠꓹ ꓟ ꓮꓽ ꓘꓶꓸ ꓣꓳ ꓚꓲ ꓥ꓿ ꓠꓲꓹ ꓜꓳ ꓓꓴ ꓟꓽ ꓥ꓾ ꓠꓲꓹ ꓟ ꓫꓸ ꓝꓲ ꓓꓴ ꓟꓽ ꓥ꓿ ꓗꓹ ꓛꓲ ꓛꓲ ꓕꓲ ꓧꓪꓸ ꓧꓪ ꓥꓳ ꓐꓯ ꓥꓳ ꓐꓯ ꓠꓬ ꓕꓲ ꓛꓱꓽ ꓮꓽ ꓐꓽ ꓠꓬꓲꓽ ꓛꓱꓽ ꓙꓳˍ ꓕꓽ ꓠꓽ ꓠꓲ ꓕꓲ ꓛꓱꓽ ꓤ ꓟꓶ ꓤ ꓕꓲ ꓛꓱꓽ ꓟ ꓔꓯꓹ ꓓꓰ ꓪꓴꓸ ꓗꓪ ꓠꓬꓲꓽ ꓠ ꓠꓬꓲ ꓠꓽ ꓩꓴ ꓥꓳ ꓐꓯ ꓥꓳ ꓐꓯ ꓠꓬ ꓗ ꓔꓯ ꓕꓲ ꓛꓱꓽ ꓟ ꓠꓲꓹ ꓟ ꓠꓻ꓿ ꓪꓴꓸ ꓠꓲ ꓥ ꓟꓲ ꓪꓴꓸ ꓟ ꓖꓶ ꓠꓲ ꓪꓴꓸ ꓠꓶꓸ ꓠꓽ ꓠꓲ ꓙꓳ ꓡ ꓔ ꓥꓳ ꓟꓽ ꓥ꓿ ꓮꓽ ꓐꓽ ꓮꓽ ꓠꓬꓹ ꓪꓵ ꓕꓲ ꓛꓱꓽ ꓟ ꓗꓪ ꓠꓻ ꓓꓴ ꓒꓬꓽ ꓓꓴ ꓙꓳ꓿ ꓬꓲ ꓔꓲ ꓣꓱꓽ ꓬꓯꓼ ꓟ ꓗꓪ ꓠꓬꓲ ꓪꓴꓸ ꓗꓪ ꓪꓴꓸ ꓡꓰ ꓬꓰ ꓠ ꓔ ꓥꓳ ꓡꓯ ꓥ꓿ ꓧꓪꓸ ꓧꓪ ꓔꓬ ꓢꓴ ꓟ ꓠꓽ ꓠꓲ ꓖꓪ ꓟꓽ ꓓ ꓘꓶꓻ ꓡꓶꓽ ꓢꓴ ꓟ ꓔꓯ ꓔꓲ ꓮ ꓔꓯ ꓪꓴꓸ ꓤ ꓟ ꓖꓶ ꓠ ꓔ ꓥꓳ꓿ ꓪꓴꓸ ꓡꓰ ꓠꓵꓻ ꓠꓲꓹ ꓟ ꓪꓴꓸ ꓡꓰ ꓟꓳꓸ ꓖꓶ ꓡꓯꓽ ꓘꓳ ꓢꓲ ꓠꓲ ꓕꓲ ꓟ ꓔꓯ ꓡꓰ ꓟꓽ ꓞꓰꓻ ꓠ ꓕꓱ ꓡꓱ ꓠꓵꓻ ꓠꓲꓹ ꓟ ꓕꓲ ꓓꓶꓽ ꓟꓳꓸ ꓩꓴ ꓡ ꓕꓽ ꓮꓽ ꓐꓽ ꓠꓬꓲꓽ ꓛꓱꓽ ꓗꓹ ꓛꓲ ꓡ꓿ ꓮ ꓟ ꓠꓬꓲꓽ ꓛꓱꓽ ꓟ ꓠꓲꓹ ꓒꓴ ꓡ꓿ ꓠꓲꓹ ꓒꓴ ꓡ ꓕꓽ ꓠꓽ ꓠꓲ ꓬꓲ-ꓩꓴ-ꓢꓳ ꓛꓳꓽ ꓕꓱ ꓕꓲ ꓝꓲꓸ ꓢ ꓝꓲꓸ ꓗꓪ ꓐꓯˍ ꓟ ꓡꓰ ꓐꓰ ꓤ ꓠꓱ ꓤ ꓐꓴ ꓢꓲ ꓒꓽ ꓠꓯꓸꓼ ꓗꓪ ꓠꓴ ꓪꓽ ꓐꓹ ꓐ ꓟꓹ ꓟ ꓔꓯ ꓠ ꓡꓳ꓿ ꓮ ꓡꓲꓳ ꓐꓯ ꓠꓬ ꓕꓱ ꓟ ꓠꓽ ꓬꓲꓻ ꓒꓬꓸ ꓟ ꓥ ꓡꓳ꓿ ꓙ ꓟꓳ ꓘꓶꓽ ꓕꓱ ꓞꓹ ꓟ ꓕꓴ ꓪꓽ ꓠꓬ ꓕꓱ ꓟ ꓥ꓿ ꓠꓴ ꓪꓽ ꓶꓼ ꓙꓳ ꓫꓱꓹ ꓙꓳ ꓢꓲ ꓟꓲ ꓠꓯ ꓗꓪ ꓟꓶ ꓜꓽ ꓢꓯꓸ ꓔꓯ ꓪ ꓠꓹ ꓟ ꓠꓬ ꓮ ꓐ ꓕꓱ ꓟ ꓔꓯ ꓮ ꓟ ꓕꓱ ꓟ ꓔꓯ ꓠꓲꓹ ꓟ ꓕꓽ ꓫꓸ ꓡꓰ ꓝꓲ ꓐꓯ ꓡꓯ ꓥ꓿ ꓪꓴꓸ ꓡꓰ ꓥ ꓟ ꓑꓶꓸ ꓓꓴ ꓠꓴ ꓪꓽ ꓥ ꓟꓲ ꓖꓳ ꓡꓱ ꓔꓲ ꓬꓰ ꓔꓬ ꓥꓳ꓿ ꓠꓲꓹ ꓟꓯꓼ ꓕꓲ ꓪꓽ ꓣꓳ ꓮꓽ ꓙꓵ ꓢꓴ ꓥ ꓟꓲ ꓕꓱ ꓡꓱ ꓥ ꓪ꓿ ꓮ ꓔꓯ ꓮ ꓐꓽˍ ꓟ ꓠꓬ ꓐꓲ ꓓꓳ ꓠꓲꓹ ꓟ ꓫꓸ ꓕꓽ ꓠꓽ ꓠꓲ ꓤ ꓠꓱ ꓐꓱ ꓶ ꓠꓽ ꓙꓲ ꓖꓴ ꓟꓽ ꓙꓳ꓿ ꓙꓲ ꓣꓳ ꓓꓴ ꓕꓲ ꓔꓲ ꓗ ꓡ ꓥ꓿ ꓮ ꓔꓯ ꓟꓲ ꓠꓯ ꓗꓪ ꓢꓯꓸ ꓔꓬ ꓖꓶ ꓶꓼ ꓤ ꓫꓱꓹ ꓤ ꓟꓽ ꓙꓳ ꓖꓶ ꓮꓸ ꓫꓵ ꓙꓲ ꓖꓴ ꓟꓽ ꓙꓳ꓿ ꓠꓬꓲꓸ ꓟꓲ ꓮꓸ ꓫꓵ ꓤ ꓫꓸ ꓠꓯ ꓮꓸ ꓫꓵ ꓤ ꓜꓽ ꓓꓴ ꓖꓴ ꓟꓽ ꓙꓳ ꓕꓽ ꓮꓽ ꓔꓳ ꓥꓳ ꓢꓯ꓿ ꓜꓶꓽ ꓫꓵꓽ ꓟꓯꓼ ꓫꓵˍ ꓟꓵ ꓮꓸ ꓫꓵ ꓙꓲ ꓖꓴ ꓙꓳ ꓠꓲꓹ ꓟ ꓫꓸ ꓓꓴˍ ꓓꓰꓽ꓿ ꓖꓳ ꓡꓱ ꓥ ꓟꓲ ꓙ ꓙꓳ ꓶꓼ ꓤ ꓫꓱꓹ ꓤ ꓡꓰ ꓙꓳ ꓜꓶꓻ ꓡꓰ ꓫꓵ ꓤ ꓢ ꓔꓬ ꓢ ꓕꓱ ꓡꓱ ꓫꓵꓽ ꓦꓬꓼ ꓠꓬꓲ ꓗꓳꓸ ꓪ ꓠꓹ ꓟ ꓠꓬ ꓚꓲ ꓛꓬ ꓮꓽ ꓐꓽ ꓮ ꓟ ꓠꓬꓲꓽ ꓛꓱꓽ ꓡꓱꓸꓼ ꓔꓯ ꓥ ꓟꓲ ꓦꓰꓹ ꓜꓲ ꓕꓱ ꓟ ꓔꓯˍ ꓟꓲ ꓕꓲ ꓡꓰ ꓒꓴ ꓖꓶ ꓡꓯ ꓫꓵ ꓖꓶ ꓡꓯ ꓐꓱ ꓫꓵꓽ ꓠꓽ ꓟꓽ ꓥ꓿ ꓮ ꓡꓲ ꓥ ꓟꓲ ꓠꓲꓹ ꓟ ꓟꓽ ꓫꓸ ꓡꓰ ꓠꓹ ꓟ ꓟꓽ ꓙꓳˍ ꓠꓬ ꓟꓽ ꓙꓳˍ ꓥꓳꓽ ꓕꓱ ꓙꓳˍ ꓠꓬ ꓙꓳˍ ꓥꓳꓽ ꓕꓱ ꓢꓲ ꓠꓲ ꓕꓱ ꓡꓱ ꓬꓲ ꓕꓽ ꓠꓬ ꓐꓹ ꓐ ꓟꓹ ꓟ ꓐꓴ ꓥ ꓟꓲ ꓗꓹ ꓛꓲ ꓡꓰˍ ꓥꓳ꓾ ꓠꓲꓹ ꓟ ꓢ ꓡꓰˍ ꓥꓳ ꓐꓯˍ ꓟ ꓪꓽ ꓥ ꓪ꓿ ꓥ ꓪ꓿ ꓟ-ꓕꓲ 19 ꓕꓱ 6 ꓝꓲ ꓠꓯꓸꓼ ꓗꓪ ꓪꓴ-ꓢ ꓡꓰ ꓝꓱꓺ ꓔ ꓟ ꓔꓯ ཚོགས་ཛ་ꓡꓰ ꓕꓽ ꓧꓹ ꓗꓷ ꓝꓲ ꓓꓰ ꓕꓱ ꓡꓱ ꓐꓯˍ꓿ ꓟ-ꓡꓶ-ꓘꓶ ꓕꓳ ꓶ 2 ꓕꓱ 15 ꓝꓲ ꓗꓪ ꓪꓴꓸ ꓟ ꓔꓯ ꓵ ꓢꓯꓼ ꓠꓲ ꓟ-ꓡꓶ-ꓘꓶ 2 ꓕꓱ 15 ꓝꓲ꓾ 2 ꓕꓱ 15 ꓝꓲ ꓗꓪ ꓕꓱ ꓡꓱ ꓐꓳ ꓔ꓿ ꓪꓴ-ꓢ ꓡꓰ ꓬꓲ ꓪꓽ ꓔꓯ ꓕꓲ ꓣꓳˍ ꓗꓷ ꓡꓰ ꓝꓲ ꓢꓲ ꓦ ꓗꓪ ꓜꓰꓻ ꓞꓹ ꓢꓴ ꓙꓳ ꓝꓲˍ ꓡꓳ ꓟꓽ ꓥ ꓡ꓿ ꓮꓸ ꓫꓵ ꓪꓴꓸ ꓠꓬꓲ ꓕꓲ ꓣꓳˍ ꓗꓷ ꓡꓰ ꓝꓲˍ ꓟ ꓥ ꓡ꓿ ꓪꓴ-ꓢ ꓔꓯ ꓙꓳ ꓒꓵꓽˍ ꓟ ꓞꓲ ꓤ ꓡꓯꓹ ꓤ ꓔꓯ ꓧꓪˍ ꓟ ꓥ ꓡꓳ꓿ ꓕꓲ ꓠꓬꓲꓽ ꓣꓳ ꓟ ꓮꓸ ꓫꓵ ꓪꓴꓸ ꓠꓬꓲ ꓕꓲ ꓣꓳˍ ꓗꓷ ꓡꓰ ꓝꓲˍ ꓥ꓾ ꓠꓬꓲꓽ ꓣꓳ ꓟ ꓕꓲ ꓣꓳˍ ꓗꓷ ꓡꓰ ꓝꓲˍ ꓥ ꓐꓯ ꓕꓽ ꓠꓽ ꓠꓲ ꓪꓴ-ꓢ ꓔꓯ ꓙꓳ ꓒꓵꓽˍ ꓟ ꓞꓳ ꓤ ꓧꓪ ꓟ ꓥ ꓙꓳ꓾ ꓤ ꓦꓵ ꓠꓱ ꓦꓵ ꓠꓹ ꓟ ꓥ ꓙꓳ꓿ ꓕꓱ ꓡꓱ ꓐꓯ ꓡꓯ ꓥ꓾ ꓪꓴ-ꓢ ꓔꓯ ꓙꓳ ꓒꓵꓽˍ ꓟ ꓞꓲ ꓤ ꓡꓯꓹ ꓤ ꓔꓯ ꓧꓪ ꓟ ꓥ꓾ ꓧꓪ ꓟ ꓟꓽ ꓥ ꓡ꓿ ꓖꓳ ꓡꓱ ꓠꓬꓲ ꓠꓴ ꓪꓽ ꓠꓬ ꓦ ꓗꓪ ꓧꓪ ꓛꓲ ꓢꓲ ꓠꓴ ꓞꓲꓼ ꓣꓳˍ ꓕꓯ ꓧꓪ ꓔ ꓟ ꓤ ꓟꓶ ꓔꓯ ꓦ ꓡꓱ ꓐꓳ ꓦ ꓡꓱ ꓟꓽ ꓐꓳ ꓕꓽ ꓬꓰ꓿ ꓞꓲꓼ ꓣꓳˍ ꓕꓯ ꓐꓯˍ ꓟ ꓠꓬ ꓮ ꓟꓶ ꓠꓽ ꓠꓲꓹ ꓪꓽ ꓠꓲ ꓞꓲꓼ ꓣꓳˍ ꓢꓲꓽ ꓥ꓾ ꓞꓳ ꓡꓯꓸ ꓪꓽ ꓡꓯꓸ ꓥ꓿ ꓞꓲꓼ ꓣꓳˍ ꓕꓯ ꓧꓪ ꓔ ꓟ ꓤ ꓟꓶ ꓔꓯ ꓦ ꓡꓱ ꓟꓽ ꓐꓳ ꓢꓴ ꓕꓽ ꓬꓰ ꓙꓳ꓿ 16 ꓝꓲꓸ ꓗꓪ ꓮ ꓡꓲꓳ ꓐꓯ ꓠꓬ ꓬꓲ-ꓢꓷ-ꓡꓰ ꓐꓴ ꓬꓰ-ꓧꓳ-ꓧꓪ ꓪꓴ-ꓢ ꓡꓰ ꓤ ꓟꓶ ꓒꓲ ꓗꓷ ꓟ ꓔꓯ ꓥꓪ ꓠꓲꓹ ꓜꓳˍ ꓡꓳ ꓐꓯˍ ꓡꓳ꓿ ꓖꓳ ꓡꓱ ꓠꓬꓲ ꓠꓬꓲꓸ ꓟꓲ ꓬꓲ ꓪꓽ ꓥ ꓟꓲ ꓕꓱ ꓡꓱ ꓢꓱ ꓡꓯꓽ ꓘꓳ ꓟꓶ ꓡꓰ ꓕꓯ ꓪꓴ-ꓢ ꓕꓳ ꓶ ꓗꓪ ꓙꓳˍ ꓟ ꓡꓰ ꓐꓰ ꓝꓱꓺ ꓗꓷ ꓔ ꓑꓳꓸ ꓠꓬ ꓫꓵꓻ ꓕꓲ ꓠꓬꓲ ꓗꓪ ꓛꓲ ꓝꓱꓺ ꓔ ꓟ ꓥ ꓡꓳ꓿ ꓤ ꓟꓶ ꓒꓲ ꓗꓷ ꓟ ꓔꓯ ꓠꓬ ꓪꓴ-ꓢ ꓮꓽ ꓘꓶꓸ ꓠꓲꓹ ꓜꓳˍ꓿ ꓪꓴ-ꓢ ꓠꓲꓹ ꓜꓳ ꓕꓯ ꓶꓼ ꓤ ꓫꓱꓹ ꓤ ꓖꓶ ꓟꓽ ꓟꓶ ꓐꓯ ꓟꓴ ꓘꓶꓽ ꓟꓶ ꓡ ꓓꓴ ꓓꓰꓽ ꓥꓳ꓿ ꓪꓴ-ꓢ ꓠꓲꓹ ꓢꓲꓽ ꓠꓲꓹ ꓞꓰꓼ ꓡ ꓕꓯ ꓠꓬ ꓙꓲˍ ꓟ ꓕꓲ ꓫꓵꓽ ꓡꓰ ꓪ ꓟꓽ ꓓ꓿ ꓖꓳ ꓡꓱ ꓥ ꓟ ꓑꓶꓸ ꓓꓴ ꓪꓴ-ꓢ ꓟꓽ ꓠꓲꓹ ꓜꓳ ꓡ ꓠꓹ ꓟ ꓐꓱ ꓟ ꓠꓬ ꓬꓳ ꓬꓲ ꓪꓴꓸ ꓧꓪ ꓔ ꓟ ꓠꓬꓲꓸ ꓟꓲ ꓞꓳ ꓡꓯꓸ ꓪꓽ ꓡꓯꓸ ꓔ ꓕꓽ ꓡꓳꓸ ꓐꓲꓽˍ ꓕꓽ ꓧꓪ ꓔ ꓟ ꓔꓯ ꓠꓬ ꓟꓳꓼ ꓡꓰ ꓥ ꓟꓲ ꓢꓲꓽ ꓛꓲ ꓘꓰꓼ ꓡꓰ ꓥ ꓟꓲ ꓔꓱꓹ ꓡꓱꓽ ꓗꓷ ꓡꓰ ꓥ ꓟꓲ ꓮ ꓡꓲ ꓗꓷ ꓡꓰ ꓥ ꓟꓲ ꓡꓳꓹ ꓬꓲ ꓗꓪ ꓛꓲ ꓠꓲꓹ ꓠꓵ ꓠꓹ ꓟ ꓪꓴ-ꓢ ꓤ ꓠꓱ ꓐꓴ ꓠꓯꓸꓼ ꓗꓪ ꓢꓲꓽ ꓫꓬ ꓟ ꓗ ꓫꓵ ꓐꓯˍ ꓟ ꓕꓱ ꓟ ꓔꓯ ꓐꓯ ꓔꓬ ꓥꓳ꓿ ꓝꓱꓺ ꓔ ꓟ ꓠꓽ ꓮ ꓡꓲ ꓥ ꓟꓲ ꓧꓹ ꓟꓽ ꓓ ꓟ ꓠꓬ ꓮꓸ ꓫꓵ ꓪꓴꓸ ꓠꓬꓲ ꓥ ꓡ꓿ ꓬꓲ-ꓩꓴ-ꓢꓳ 5 ꓕꓱ 32 ꓝꓲꓸ ꓗꓪ ꓡꓳꓸ ꓠꓬ ꓕꓯ ꓠꓬꓲꓸ ꓟꓲ ꓕꓱ ꓠꓬꓲꓽ ꓣꓳ ꓟ ꓕꓱ ꓡꓱ ꓝꓱꓺ ꓔ ꓟ ꓠꓬ ꓙꓵꓻ ꓢꓴˍ ꓐꓰ ꓘꓴ ꓜꓲ ꓞꓳ ꓔꓯ ꓝꓱꓺ ꓠꓹ ꓟ ꓐꓱ ꓬꓲ ꓶꓻ ꓥꓳꓽ ꓟ ꓮ ꓟꓶˍ ꓡꓰ ꓟꓸ ꓠꓬꓲ ꓪꓴꓸ ꓫꓬꓼ ꓠꓯ ꓢ ꓖꓪ ꓠꓬ ꓢꓲ ꓒꓽ ꓬꓰ-ꓢꓴ ꓠꓬ ꓣꓳ ꓟꓯꓸ ꓡꓯꓸ ꓒ ꓣꓳ ꓠꓬ ꓬꓲ ꓛꓲ ꓟ ꓡꓯꓸ ꓟ ꓝꓱꓺ ꓖꓰ ꓢꓲ ꓠꓲ ꓕꓲ ꓞꓲꓼ ꓕꓲ ꓑ ꓕꓲ ꓕꓲ-ꓢ-ꓡꓳ-ꓠꓲ-ꓬ ꓕꓳ ꓶ 4 ꓕꓱ 17 ꓝꓲꓹ ꓗꓪ ꓑꓶꓸ ꓡꓰ ꓢꓲ ꓟꓵꓽ ꓪꓴꓽ ꓗꓪ ꓢꓲ ꓒꓽ ꓐꓰ ꓚꓱꓹ ꓡꓯꓽ ꓘꓳˍ ꓟ ꓗꓪ ꓕꓲ ꓞꓲꓼ ꓕꓲ ꓑ ꓮ ꓕꓯ ꓥ ꓟꓲ ꓔꓬ ꓙꓰˍ ꓟ ꓬꓲ ꓔꓯ ꓐꓬꓱꓽ ꓥ ꓟ ꓑꓶꓸ ꓓꓴ ꓠꓬꓲꓸ ꓟꓲ ꓠꓬ ꓕꓲ ꓠꓬꓲꓽ ꓟ ꓟ ꓥ ꓟꓲ ꓬꓲ ꓪꓽ ꓥ ꓟꓲ ꓟꓲ ꓠꓯ ꓡꓳꓹ ꓬꓲ ꓗꓪ ꓛꓲ ꓧꓪꓽ ꓗꓳ ꓓꓱ ꓡꓳꓹ ꓬꓲ ꓗꓪ ꓛꓲ ꓕꓲ ꓡꓲꓸ ꓔꓬ ꓠꓽ ꓟ ꓕꓱ ꓡꓱ ꓥꓳ꓿ ꓳꓸ ꓟ ꓬꓲ ꓔꓯ ꓐꓬꓱꓽ ꓠꓽ ꓬꓰ-ꓢꓴ ꓐꓰ ꓘꓴ ꓜꓲ ꓞꓳ ꓐꓴ ꓥ ꓟꓲ ꓕꓲ ꓞꓲꓼ ꓕꓲ ꓑ ꓔꓬ ꓙꓰ ꓠꓹ ꓟ ꓔꓯ ꓐꓬꓱꓽ ꓥ ꓟ ꓑꓶꓸ ꓓꓴ ꓦꓲ ꓢꓲ ꓟ ꓦꓲ ꓢꓲ ꓒꓽ ꓧꓪ ꓘꓶꓻ ꓗꓸ ꓠꓯꓸ ꓠꓬ ꓡꓳ ꓖꓪ ꓡꓳ ꓫꓵ ꓪꓴ-ꓢ ꓟꓲꓽ ꓙꓬ ꓗꓪ ꓧꓹ ꓟꓽ ꓓ ꓟ ꓔꓯ ꓟꓴ ꓚꓵ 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 ꓔ ꓠ ꓗꓹ ꓡꓳ꓿ ꓟꓽ ꓥ ꓥꓳ ꓐꓯ ꓠꓬ ꓪꓴ-ꓢ ꓠꓲꓹ ꓦꓶ ꓡ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓟꓽ ꓧꓪꓸ ꓢꓰꓽ ꓢꓴ ꓐꓴ ꓥ ꓟꓲ ꓮ ꓡꓲ ꓥ ꓟꓲ ꓢꓲꓽ ꓫꓬ ꓟ ꓗ ꓫꓵ ꓔꓯ ꓛꓳ ꓢꓲ ꓠꓲ ꓝꓴꓲ ꓪ ꓡꓰ ꓠꓹ ꓟ ꓟꓲ ꓮꓽ ꓘꓶꓸ ꓣꓳ ꓚ꓿ ꓮ ꓡꓲꓳ ꓐꓯ ꓠꓬ ꓟꓲ ꓠꓯ ꓗꓪ ꓢꓯꓸ ꓔꓬ ꓕꓽ ꓖꓶ ꓶꓼ ꓤ ꓫꓱꓹ ꓤ ꓟꓶˍ ꓟ ꓐꓰ ꓗꓹ ꓛꓲ ꓙꓳ ꓢ ꓦꓬꓼ ꓠꓬꓲ ꓗꓳꓸ ꓪ ꓠꓹ ꓟ ꓠꓬ ꓪꓴ-ꓢ ꓟꓲꓽ ꓙꓬ ꓗꓪ ꓢꓲꓽ ꓢꓲꓽ ꓫꓬ ꓫꓬ ꓝꓴꓲ ꓪ ꓠꓹ ꓟ ꓠꓬ ꓮꓽ ꓘꓶꓹ ꓣꓳ ꓚ ꓥ꓿ ꓣꓳ ꓢ ꓤ ꓢ ꓟ ꓐꓴ ꓔꓯ ꓥ ꓟꓲ ꓖꓳ ꓡꓱ ꓗꓳ ꓐꓳ ꓔ ꓑꓳ ꓪꓴꓽ ꓢꓴ ꓐꓴ ꓠꓲ ꓥ ꓟꓲ ꓢꓯꓼ ꓖꓶ ꓪꓽ ꓖꓶ ꓡꓯꓽ ꓘꓳ ꓢꓲ ꓠꓲ ꓬꓲ ꓖꓳ ꓡꓱ ꓪꓴ-ꓢ ꓟꓲꓽ ꓙꓬ ꓗꓪ ꓢꓲꓽ ꓢꓲꓽ ꓫꓬ ꓫꓬ ꓝꓴꓲ ꓪ ꓡꓰ ꓝꓲ ꓡꓯ ꓥ ꓡꓳ꓿ ꓖꓳ ꓡꓱ ꓥ ꓟ ꓑꓶꓸ ꓓꓴ ꓮ ꓡꓲ ꓥ ꓟꓲ ꓠꓬꓲꓽ ꓟ ꓝꓴꓲ ꓗꓷ ꓕꓯ ꓬꓲ ꓡꓲꓹ ꓒꓲꓼ ꓙꓳˍ ꓟ ꓡꓰ ꓐꓰ ꓮꓽ ꓢꓳꓸ ꓐꓯ ꓗꓷ ꓟ ꓡꓰ ꓐꓰ ꓬꓲ ꓖꓳ ꓡꓱ ꓚꓱꓹ ꓫꓵꓼ ꓗꓪ ꓫꓵꓽ ꓚꓱꓹ ꓐꓲꓽ ꓟ ꓣꓱꓽ ꓟꓽ ꓠꓺꓳ꓿ ꓠꓴ ꓫꓱꓹ ꓥ ꓫꓱꓹ ꓟ ꓶ ꓬꓲ ꓡꓵ ꓟ ꓡ ꓣꓱꓽ ꓟꓽ ꓠꓺꓳ꓿ ꓠꓬꓲꓸ ꓟꓲ ꓗꓪ ꓐꓰ ꓗꓳꓸ ꓑꓳꓸ ꓠꓬ ꓬꓲ ꓡꓵ ꓟ ꓣꓱꓽ ꓟꓽ ꓠ꓿ ꓬꓲ ꓡꓵ ꓕꓽ ꓠꓽ ꓠꓲ ꓠꓴ ꓮ ꓡꓲ ꓬꓰ ꓡꓰ ꓠꓲ ꓠꓴ ꓔꓯ ꓮꓽ ꓟ ꓠꓲ ꓮꓸ ꓫꓵ ꓐꓯ ꓡ ꓢꓴ ꓟꓽ ꓙꓳ꓿ ꓟꓶꓽ ꓘꓶꓽ ꓢ ꓘꓪ ꓢꓲ ꓡꓽ ꓡ ꓖꓶ ꓠꓲ ꓮꓸ ꓫꓵ ꓡꓰ ꓟꓽ ꓔ꓿ ꓖꓳ ꓡꓱ ꓥ ꓟꓲ ꓚꓱꓹ ꓫꓵꓽ ꓠꓯꓸꓼ ꓗꓪ ꓫꓱꓽ ꓖꓬ ꓕꓯ ꓣꓳ ꓠꓽ ꓠꓲ ꓙꓵꓽ ꓗ ꓖꓶ ꓬꓲ ꓫꓵꓽ ꓔꓶ ꓧꓳꓽ ꓳ ꓢꓲ ꓠꓲ ꓬꓲ ꓚꓱꓹ ꓟ ꓗꓪ ꓫꓱꓽ ꓖꓬ ꓕꓯ ꓗꓹ ꓛꓲ ꓟ ꓜꓶꓻ ꓗꓳꓸ ꓪ ꓥꓳ꓿ ꓧꓶꓸ ꓕꓯ ꓬꓲ ꓐꓲꓽ ꓟ ꓔꓯ ꓔꓲ ꓠꓲ ꓥ ꓕꓱ ꓡꓱ ꓚꓬꓹ ꓣꓳ ꓫꓬ ꓠꓲ ꓮ ꓡꓲ ꓶ ꓥ ꓠꓽ ꓠꓲ ꓟ ꓡꓶꓸ ꓟꓽ ꓓ ꓐꓯ ꓥꓳ ꓐꓯ ꓠꓽ ꓠꓲ ꓜꓶꓻ ꓗꓪ ꓠꓽ ꓠꓲ ꓗꓹ ꓛꓲ ꓚꓱꓹ ꓟꓽ ꓙꓳ꓾ ꓕꓶꓻ ꓡ ꓚꓱꓹ ꓟꓽ ꓙꓳ ꓣꓳ ꓠꓬ ꓡꓯꓼ ꓫꓵ ꓟꓲꓽ ꓙꓬ ꓙꓰ ꓬꓰ ꓡꓯ ꓐꓯ ꓢꓲ ꓠꓲ ꓪꓴ-ꓢ ꓐꓯ ꓘꓶꓽ ꓗꓪ ꓐꓰ ꓢꓯꓼ ꓖꓶˍ ꓟ ꓕꓱ ꓕꓱ ꓗꓪ ꓛꓲ ꓥ ꓪ꓿ ꓕꓲ ꓠꓬꓲꓽ ꓫꓵꓸ ꓟ ꓔꓯ ꓟꓳꓸ ꓟ ꓖꓶ ꓠꓲ ꓣꓳ ꓖꓶ ꓕꓲ ꓠꓴ ꓪꓽ ꓖꓶ ꓕꓲ ꓑꓹ ꓢꓲ ꓠꓲ ꓟꓳꓻ ꓫꓬꓼ ꓠꓲ ꓥ ꓚꓽ ꓚꓽ ꓐꓯ ꓕꓽ ꓕꓱ ꓟ ꓮꓽ ꓔꓳ ꓲ ꓟꓬ ꓘꓳ ꓡꓰ ꓘꓳ ꓔꓶꓹ ꓙꓵꓽ ꓚꓳꓸ ꓫꓵꓽ ꓟꓽ ꓥ ꓐꓯ ꓓꓴ ꓟ ꓠꓯ ꓮ ꓡꓲ ꓥ ꓐꓯ ꓔ ꓠꓽ ꓠꓲ ꓬꓲ ꓪꓽ ꓖꓶ ꓠꓲ ꓡꓲ ꓘꓳꓼ ꓛꓲ ꓔꓲ ꓠꓲ ꓬꓲ ꓦ ꓗꓪ ꓚꓳꓸ ꓢꓷꓸ ꓮꓽ ꓘꓳ ꓬꓯꓼ ꓩꓯꓸ ꓢꓲ ꓐꓳ ꓗꓪ ꓚꓳꓸ ꓮ ꓕꓽ ꓕꓳ ꓡ ꓢ ꓗꓪ ꓚꓳꓸ ꓢꓷꓸ ꓮꓽ ꓘꓳ ꓕꓽ ꓠꓬꓲꓸ ꓗꓪ ꓖꓶ ꓬꓲ ꓒꓽ ꓬꓲ ꓟ ꓐꓴ ꓔꓯ ꓗꓷ ꓗꓸ ꓖꓪ ꓙꓱ ꓢꓲ ꓠꓲ ꓥ ꓬꓲ ꓒꓽ ꓬꓲ ꓟ ꓐꓴ ꓗꓪ ꓚꓳꓸ ꓖꓶ ꓠꓲ ꓮꓽ ꓚꓵ ꓐꓰ ꓕꓳ ꓟ ꓐꓳ ꓢꓲ ꓠꓲ ꓕꓲ ꓛꓳꓽ ꓕꓲ ꓒꓯꓹ ꓕꓲ ꓛꓳꓽ ꓕꓲ ꓒꓯꓹ ꓪꓴꓸ ꓡꓰ ꓔꓯ ꓔꓯ ꓟ ꓪꓴꓸ ꓡꓰ ꓙꓳ ꓬꓰ ꓡꓯ꓿ ꓪꓴꓸ ꓧꓪꓽ ꓠꓲ ꓢꓲ ꓠꓲ ꓕꓲ ꓢ ꓢ ꓕꓲ ꓡꓰ ꓝꓸ ꓠꓳꓸ ꓬꓰ ꓪ ꓥ꓿ ꓪꓴꓸ ꓡꓰ ꓞꓳ ꓟꓳꓽ ꓠꓲ ꓖꓳ ꓡꓰ ꓕꓳ ꓟ ꓐꓳ ꓡ ꓐꓷ ꓙꓳ ꓪꓴꓸ ꓩꓲ ꓢ ꓔꓲ ꓛꓬ ꓦ ꓮꓳ ꓟ ꓪꓴꓸ ꓡꓰ ꓔ ꓑꓶꓸ ꓓꓴ ꓦ ꓦ ꓟꓽ ꓥ ꓐꓯ ꓓꓴ ꓟ ꓪꓴꓸ ꓗꓪ ꓥꓳ꓿ ꓪꓴꓸ ꓕꓽ ꓠꓽ ꓠꓲ ꓕꓲ ꓕꓲ ꓑꓹ ꓗꓪ ꓠꓽ ꓠꓲ ꓟꓸ ꓟꓲ ꓟ ꓠꓲ ꓪꓴꓸ ꓗꓪ ꓛꓬ ꓡ ꓕꓽ ꓠꓽ ꓠꓲ ꓣꓳ ꓟꓯꓸ ꓡꓯꓸ ꓒ ꓐꓰ ꓟꓯꓸ ꓡꓯꓸ ꓟ ꓔꓯ ꓡꓯꓼ ꓒꓯꓹ ꓝꓸ ꓠꓽ ꓟ ꓪꓴꓸ ꓡꓰ ꓕꓲ ꓛꓳꓽ ꓪꓴꓸ ꓡꓰ ꓬꓲꓼ ꓙꓬ ꓥ꓿ ꓮ ꓕꓯ ꓔꓴ ꓡ ꓢꓲꓽ ꓓꓴ ꓛꓲ ꓟꓯꓸ ꓡꓯꓸ ꓒ ꓠꓴ ꓟꓯꓸ ꓡꓯꓸ ꓟ ꓔꓯ ꓠꓲꓹ ꓠꓵˍ ꓟ ꓗꓸ ꓚꓵ ꓢꓷꓸ ꓡꓰ ꓓꓴ ꓙꓳˍ ꓡ꓿ ꓥꓳ ꓡꓯ ꓗꓷ ꓙꓳˍ ꓐꓯ ꓔ ꓔꓯꓹ ꓡꓯ ꓠꓯ ꓪ ꓠꓯꓸ ꓗꓪ ꓙꓳˍ ꓡꓳ꓿ ꓪꓴꓸ ꓕꓽ ꓢꓷꓸ ꓐꓯ ꓠꓹ ꓟ ꓟꓽ ꓔꓯꓹ ꓡ ꓕꓽ ꓐꓯ ꓪꓽ ꓠꓹ꓿ ꓳ ꓕꓲ ꓕꓲ ꓟꓽ ꓪꓽ ꓢꓴ ꓮ ꓐꓹ ꓟꓽ ꓥ ꓥ ꓖꓶ ꓬꓰ ꓡ ꓠꓴ ꓪꓽ ꓜꓳ ꓕꓲ ꓟ ꓠꓽ ꓠꓲ ꓥꓳ ꓮ ꓟ ꓖꓶ ꓫꓵꓻ ꓥ ꓠꓴ ꓟ ꓮꓽ ꓙꓵ ꓢꓷꓸ ꓥꓳ꓿ ꓖꓳ ꓡꓱ ꓥ ꓟꓲ ꓕꓲ ꓟ ꓔꓯ ꓢꓪꓸ ꓠꓬꓲ ꓕꓽ ꓟꓯꓸ ꓡꓯꓸ ꓒ ꓠꓬ ꓟꓯꓸ ꓡꓯꓸ ꓟ ꓔꓯ ꓞꓳ ꓕꓲ ꓡꓰꓳ ꓐꓯˍ ꓟ ꓬꓲ ꓟꓸ ꓟꓲ ꓥ ꓠꓴ ꓪꓽ ꓜꓳ꓿ ꓡꓲ ꓝꓲ ꓥ ꓠꓬ ꓧꓳ ꓛꓲ ꓠꓲ ꓠꓲ ꓞꓳ ꓔ ꓟ ꓠꓽ ꓬꓲ ꓗꓲꓸ ꓖꓶ ꓙꓳˍ ꓢꓲꓽ ꓥ꓾ ꓬꓲ ꓑꓶꓸ ꓖꓶ ꓙꓳˍ ꓢꓲꓽ ꓥ꓿ ꓕꓱ ꓟ ꓬꓲ ꓑꓶꓸ ꓖꓶ ꓟꓽ ꓙꓳˍ꓿ ꓕꓱ ꓟ ꓠꓬ ꓥꓪ ꓶꓽ ꓥꓳ꓾ ꓥꓪ ꓠꓲꓹ ꓠꓵ ꓢꓴ ꓥꓳ꓾ ꓥꓪ ꓔꓯꓸ ꓟ ꓥꓳ ꓐꓯˍ ꓟ ꓗꓸ ꓚꓵ ꓕꓲ ꓟ ꓥ ꓪ꓿ ꓪꓴꓸ ꓠꓬꓲ ꓞꓳ ꓟꓶ ꓡꓰꓳ ꓐꓯ ꓕꓽ ꓠꓲ ꓧꓳ ꓡꓲ ꓟꓽ ꓓ ꓕꓲ ꓫꓵꓽ ꓟ ꓥꓳ꓿ ꓠꓴ ꓦꓲ ꓢꓲ ꓟ ꓔꓯ ꓔꓱꓸ ꓖꓶ ꓟꓯꓸ ꓡꓯꓸ ꓟ ꓥ ꓟꓲ ꓟꓯꓸ ꓡꓯꓸ ꓒ ꓐꓱ ꓶ ꓙꓳˍ ꓡ꓿ ꓙꓳˍ ꓡꓳ꓿ ꓐꓯ ꓠꓲꓹ ꓫꓵ ꓓꓴ ꓟ ꓠꓽ ꓠꓲ ꓕꓱ ꓡꓱ ꓥꓳ꓿ ꓠꓴ ꓚꓵ ꓚ ꓟ ꓡꓰ ꓥ ꓔꓯ ꓞꓳ꓾ ꓥ ꓚꓵ ꓚ ꓟ ꓡꓰ ꓠꓴ ꓔꓯ ꓞꓳ꓿ 1 ꓘꓳ ꓡꓱ ꓕꓳ 7 ꓕꓱ 4 ꓝꓲ ꓗꓪ ꓐꓯˍ ꓟ ꓐꓰ ꓤ ꓟꓶ ꓗꓳ ꓓꓱ ꓔꓯ ꓗꓪ ꓫꓵ ꓢꓴ ꓠꓬ ꓚꓲ ꓛꓬ ꓟꓽ ꓥ ꓬꓲ ꓤ ꓖꓴ ꓥꓳ꓿ ꓬꓲ ꓤ ꓖꓴ ꓗꓳ ꓓꓱ ꓔꓯ ꓗꓪ ꓫꓵ ꓢꓴˍ ꓟꓲ ꓚꓲ ꓛꓬ ꓟꓽ ꓥ ꓬꓲ ꓤ ꓟꓶ ꓥꓳ ꓐꓯ ꓤ꓿ ꓠꓴ ꓡꓰ ꓥ ꓔꓯ ꓞꓳ꓾ ꓥ ꓡꓰ ꓠꓴ ꓔꓯ ꓞꓳ꓾ ꓠꓬꓲꓽ ꓟ ꓟ ꓕꓲ ꓑꓵꓹ ꓑꓵꓹ ꓣꓳ ꓫꓵꓽ ꓬꓲ ꓟꓸ ꓟꓲꓽ ꓟ ꓖꓰ ꓪ꓿ ꓪꓴꓸ ꓡꓰ ꓗꓹ ꓟ ꓑꓶꓸ ꓓꓴ ꓞꓳ ꓥ ꓔꓯ ꓠꓲ ꓞꓳ ꓪꓴꓸ ꓫꓵꓽ ꓥ꓿ ꓥ ꓠꓲ ꓠꓲꓸ ꓐꓯ ꓢꓴ ꓮ ꓡꓲ ꓬꓲ ꓟꓽ ꓠꓸ ꓟꓲ ꓐꓯ ꓓꓴ ꓟ ꓥ꓿ ꓮ ꓡꓲ ꓥ ꓟꓲ ꓥ ꓔꓯ ꓞꓳ ꓦ ꓢꓴ ꓟ ꓠꓲꓹ ꓟ ꓔꓯ ꓟꓽ ꓫꓸ ꓬꓲ ꓠꓽ ꓔꓲ ꓞꓳ ꓙꓳ ꓓꓴ ꓥ ꓐꓯ ꓓꓴ ꓟ ꓠꓯ ꓪꓴꓸ ꓟꓽ ꓬꓲ ꓗꓸ ꓚꓵ ꓟ ꓥ ꓪ꓿ ꓕꓱ ꓗꓪ ꓞꓳ ꓤ ꓟꓲꓽ ꓙꓬ ꓗꓪ ꓡꓯꓼ ꓠꓬꓲ ꓔꓱꓹ ꓓꓴ ꓞꓳ ꓓ ꓟ ꓠꓬ ꓪꓴꓸ ꓟ ꓖꓶ ꓪꓴꓸ ꓟ ꓠꓽ ꓮꓽ ꓡ ꓔꓯ ꓐꓱ ꓛꓵꓽ ꓡꓰ ꓐꓯ ꓓꓻ ꓢꓲ ꓥꓳ ꓥ꓿ ꓖꓳ ꓡꓱ ꓥ ꓟꓲ ꓠꓬꓲꓸ ꓟꓲ ꓕꓲ ꓕꓲ ꓑꓹ ꓗꓪ ꓐꓯ ꓠꓲꓹ ꓫꓵˍ ꓟ ꓠꓬ ꓪꓴ-ꓢ ꓟꓲꓽ ꓙꓬ ꓗꓪ ꓕꓲ ꓧꓪꓹ ꓞꓳ ꓠ ꓡꓳ ꓢꓲ ꓥ꓿ ꓮ ꓡꓲ ꓐꓯ ꓠꓬ ꓞꓳ ꓤ ꓟꓲꓽ ꓙꓬ ꓗꓪ ꓞꓳ ꓟ ꓔꓯ ꓢꓲ ꓗꓪ ꓪꓴ-ꓢ ꓟꓲꓽ ꓙꓬ ꓗꓪ ꓐꓯ ꓞꓷꓹ ꓠ ꓔ ꓟ ꓐꓰ ꓪꓵꓼ ꓠ ꓔ ꓟ ꓙꓱꓽ ꓠ ꓔ ꓟ ꓐꓯ ꓘꓶ ꓥ ꓡꓳ꓿ ꓕꓱ ꓗꓪ ꓟꓯꓸ ꓡꓰ ꓒ ꓔꓯ ꓟꓳꓸ ꓠꓴ ꓔꓯ ꓠ ꓠꓬꓲ ꓕꓯ ꓬꓰ-ꓢꓴ ꓠꓴ ꓠꓬꓲꓸ ꓟꓲ ꓕꓲ ꓠꓬꓲ ꓦꓬꓼ ꓗꓪ ꓠꓴ ꓦꓲ ꓢꓲ ꓟ ꓔꓯ ꓮ ꓡꓲ ꓠꓲꓹ ꓠꓵ ꓟ ꓡꓰ ꓐꓰ ꓠꓴ ꓮ ꓟꓶ ꓠꓬ ꓡꓯꓸ ꓔ ꓢꓴ ꓥꓳ ꓡꓯ ꓥ꓿ ꓟꓳꓼ ꓡ ꓗꓪ ꓛꓲ꓾ ꓪꓴꓸ ꓒꓴ ꓒꓴ ꓡ ꓗꓪ ꓛꓲ꓾ ꓡꓳꓹ ꓬꓲ ꓗꓪ ꓛꓲ ꓧꓪꓽ ꓗꓳꓹ ꓓꓵ ꓢꓯꓸ ꓔꓬ ꓔ ꓑꓳꓸ ꓠꓴ ꓦꓲ ꓢꓲ ꓟ ꓔꓯ ꓕꓲ ꓜꓶꓻ ꓡꓱꓸ ꓠꓲꓹ ꓠꓵ ꓥꓳ ꓐꓰ ꓠꓴ ꓐꓯ ꓞꓷꓹ ꓐ ꓡ ꓡ꓿ ꓥꓪ ꓦꓲ ꓢꓲ ꓟ ꓔꓯ ꓥꓪ ꓧꓪꓽ ꓗꓳꓹ ꓓꓵ ꓡꓳ ꓗꓪ ꓛꓲ ꓮꓽ ꓘꓶꓸ ꓠꓲꓹ ꓠꓵ ꓐ ꓡ ꓡꓳ꓿ ꓥ ꓪꓽ ꓪꓴꓸ ꓗꓪ ꓮꓽ ꓘꓶꓸ ꓠꓲꓹ ꓘꓪ ꓫꓸ ꓥ꓿ ꓠꓲꓹ ꓠꓵ ꓐ ꓡ ꓡ ꓐꓯ ꓕꓯ ꓠꓲꓹ ꓠꓵ ꓐ ꓡ ꓡꓳ ꓐꓯ ꓟ ꓪꓴꓸ ꓟ ꓕꓲ ꓕꓲ ꓙꓰ ꓢꓲ ꓥ꓿ ꓮꓽ ꓘꓶꓸ ꓐꓯ ꓕꓯ ꓠꓽ ꓠꓲ ꓪꓴꓸ ꓟ ꓠꓽ ꓠꓲ ꓪꓴꓸ ꓟ ꓮꓽ ꓘꓶꓸ ꓪꓴꓸ ꓫꓵꓽ ꓐꓯ ꓘꓶꓽ ꓕꓲ ꓟ ꓓꓯ ꓡꓳ ꓫꓬ ꓟ ꓥ꓿ ꓥ ꓮꓽ ꓘꓶꓸ ꓠꓲꓹ ꓘꓪ ꓫꓸ꓿ ꓥ ꓪ꓿ ꓟꓯꓸ ꓡꓯꓸ ꓒ ꓠꓴ ꓔꓯ ꓔꓲ ꓠ ꓠꓬꓲ ꓢꓯꓼ ꓠꓲ ꓐꓲ ꓠꓯ ꓕꓱ ꓟ ꓗꓪ ꓠꓽ ꓠꓲ ꓓꓯ ꓓꓯ ꓬꓯꓼ ꓬꓯꓼ ꓗꓹ ꓛꓲ ꓦꓬꓼ ꓠꓬꓲ ꓗꓳꓸ ꓪ ꓥ ꓟꓲ ꓪꓴꓽ ꓧꓶ ꓓꓴ ꓤ ꓙꓳˍ ꓥ ꓟꓲ ꓮ ꓡꓲ ꓔ ꓡꓰ ꓠꓲ ꓮ ꓡꓲ ꓫꓵꓽ ꓔꓳꓹ ꓜꓳꓽˍ ꓡꓰ ꓠꓲ ꓦꓲ ꓢꓲ ꓟ ꓔꓯ ꓠꓲꓹ ꓠꓵˍ ꓟ ꓥ ꓠꓬ ꓦꓲ ꓢꓲ ꓟ ꓐꓰ ꓕꓲ ꓪꓺꓼ ꓔꓬ ꓟ ꓠꓵꓻ ꓠꓲꓹ ꓕꓱ ꓟ ꓠꓬ ꓮ ꓕꓯꓽ ꓖꓶ ꓟꓽ ꓧꓽ ꓗꓷ ꓐꓰ ꓠꓴ ꓐꓯ ꓞꓷꓹ ꓐ ꓡ ꓡ꓿ ꓥꓪ ꓚꓵ ꓚꓵ ꓪꓴ-ꓢ ꓟꓲꓽ ꓙꓬ ꓗꓪ ꓣꓳ ꓜꓲꓼ ꓞꓹ ꓟ ꓪꓴ-ꓢ ꓬꓲ ꓔꓯ ꓙꓵꓻ ꓢꓴ ꓟꓲꓽ ꓙꓬ ꓗꓪ ꓚꓵ ꓚꓵ ꓪꓴꓽ ꓞꓶꓽ ꓔ ꓥꓳ꓿ ꓥꓪ ꓬꓲ ꓢꓲ ꓟ ꓔꓯ ꓙꓵꓻ ꓐ ꓡ ꓐꓰ ꓥ꓿ ꓪꓴꓸ ꓟ ꓕꓯꓽ ꓢꓲ ꓗꓪ ꓥꓳ ꓐꓯ ꓠꓬ ꓪꓴꓸ ꓡꓰ ꓠꓵꓻ ꓠꓲꓹ ꓟ ꓠꓲ ꓪꓴꓸ ꓡꓰ ꓐꓯ ꓞꓷꓹ ꓐ ꓡ ꓪꓳ ꓫꓵꓽ ꓥꓳ ꓫꓬ ꓠꓲ ꓕꓲ ꓣꓳ ꓛꓳ ꓕꓲ ꓣꓳ ꓗꓳ ꓑꓳ ꓔ ꓑꓳ ꓖꓪ ꓙꓱ ꓡꓯꓽ ꓘꓳ ꓕꓽ ꓠꓲꓹ ꓟ ꓠꓴꓽ ꓢꓲ ꓠ ꓡꓳꓹ ꓡꓯꓽ ꓘꓳ ꓓꓴ ꓥ ꓡ꓿ ꓥ ꓡꓳ꓿ ꓠꓲꓹ ꓟ ꓮꓽ ꓘꓶꓸ ꓠꓴꓽ ꓢꓲ ꓠꓬꓲ ꓥꓪ ꓠꓲꓹ ꓠꓵ ꓢꓴ ꓗꓪ ꓐꓰ ꓖꓪ ꓙꓱ ꓡ ꓟ ꓔꓯ ꓥꓪ ꓬꓲ ꓢꓲ ꓟ ꓗꓪ ꓐꓰ ꓖꓪ ꓙꓱ ꓡ ꓟ ꓔꓯ ꓠꓲꓹ ꓒꓴ ꓒꓴ ꓐꓰ ꓘꓴ ꓣꓴ ꓓꓴ ꓥ ꓡꓳ꓿ ꓥꓳ꓿ ꓮꓽ ꓘꓶꓸ ꓜꓳꓽˍ ꓥ꓾ ꓮꓽ ꓘꓶꓸ ꓠꓲꓹ ꓗꓪ ꓫꓵˍ ꓥꓳ꓿ ꓮ ꓡꓲ ꓐꓯ ꓟꓯꓸ ꓡꓯꓸ ꓟ ꓔꓯ ꓥ ꓥꓳ꓿ ꓟꓯꓸ ꓡꓯꓸ ꓟ ꓠꓴ ꓥ ꓟꓲ ꓙꓽ ꓑ ꓟꓵꓽ ꓗꓪ ꓚꓳꓹ ꓬꓲꓼ ꓡ ꓚꓳ ꓢꓲ ꓠꓲ ꓟꓯꓸ ꓡꓯꓸ ꓒ ꓔꓯ ꓕꓱ ꓡꓱ ꓐꓰ ꓮꓽ ꓘꓶꓸ ꓕꓱ ꓡꓱ ꓢꓲꓽ ꓙꓬ ꓟ ꓠꓲꓹ ꓟ ꓑꓶꓸ ꓓꓴ ꓥ ꓔꓯ ꓗꓪ ꓣꓳ ꓕꓯꓹ ꓟꓵꓽ ꓗꓪ ꓕꓱ ꓡꓱ ꓛꓲ ꓡ ꓓꓴ ꓟ ꓥꓳ꓿ ꓖꓳ ꓡꓱ ꓠꓬꓲ ꓠꓬꓲꓸ ꓟꓲ ꓠꓴ ꓕꓲ ꓠꓬꓲ ꓦꓬꓼ ꓗꓪ ꓠꓴ ꓢꓲꓽ ꓙꓬ ꓠꓲꓹ ꓠꓵˍ ꓟ ꓡꓰ ꓐꓰ ꓟꓴꓽ ꓡ ꓗꓪ ꓛꓲ ꓥ ꓟꓲ ꓠꓴ ꓖꓳ ꓡꓱ ꓠꓲꓹ ꓠꓵ ꓓꓴ ꓥ ꓡ꓿ ꓥꓳ꓾ ꓡꓲ ꓠꓲꓹ ꓠꓵ ꓓꓴ ꓥ꓿ ꓥꓳ꓾ ꓠꓲꓹ ꓠꓵ ꓓꓴ ꓥ꓿ ꓝꓮꓲ ꓕꓲ ꓘꓶꓽ ꓟꓲꓽ ꓙꓬ ꓢꓲ ꓗꓪ ꓮ ꓡꓲ ꓫꓵꓽ ꓔꓳꓹ ꓜꓳꓽˍ ꓥ ꓟꓲ ꓞꓳ ꓤ ꓜꓶꓻ ꓟ ꓕꓱ ꓡꓱ ꓓꓯ ꓓꓯ ꓬꓯꓼ ꓬꓯꓼ ꓔꓳꓸ ꓫꓬꓼ ꓥ꓿ ꓗꓹ ꓛꓲ ꓡꓰ ꓙꓳ ꓟꓽ ꓗꓹ ꓛꓲ ꓡꓰ ꓙꓳ ꓮ ꓡꓲ ꓮ ꓡꓲ ꓫꓸ ꓓꓴ ꓬꓲ ꓫꓵꓹ ꓙꓲꓽ ꓖꓶ ꓕꓲ ꓧꓪꓸ ꓧꓪ ꓙꓳ ꓡ ꓗꓴ꓾ ꓕꓲ ꓧꓪꓸ ꓧꓪ ꓞꓳ ꓐꓳ ꓓꓽ ꓟ ꓖꓶ ꓒꓬꓱꓼ ꓡ ꓗꓴ ꓥ꓿ ꓖꓳ ꓠꓬꓲ ꓟꓲꓽ ꓕꓯꓽ ꓢꓲ ꓗꓪ ꓮ ꓡꓲ ꓫꓵꓽ ꓦꓬꓼ ꓠꓬꓲ ꓗꓳꓸ ꓪ ꓥ ꓟꓲ ꓥꓪ ꓦꓲ ꓢꓲ ꓒꓽ ꓥꓪ ꓟꓯꓸ ꓡꓯꓸ ꓒ ꓔꓯˍ ꓡꓰ ꓠꓲꓹ ꓠꓵ ꓓꓴ ꓥꓪ ꓥꓳ꓾ ꓠꓲꓹ ꓠꓵ ꓓꓴ ꓥꓳ꓿ ꓥꓳ꓾ ꓥꓳ꓿ ꓳ ꓟꓽ ꓖꓶ ꓙꓲꓽ ꓙꓲꓽ ꓚꓲˍ ꓠꓽ ꓔ ꓟꓽ ꓥ ꓕꓽ ꓤ ꓖꓴ ꓡꓰ ꓟ ꓮ ꓟꓶ ꓢꓲ ꓮ ꓟꓶ ꓢꓲ ꓪꓴꓽ ꓡ ꓢꓲ ꓜꓴ ꓟ ꓙꓲ ꓙꓲ ꓐꓲ ꓫꓵꓽ ꓖꓶ ꓓꓳ ꓡꓳ ꓫꓵꓽ ꓠꓲ ꓐꓯ ꓠꓯ ꓥ ꓪ꓿ ꓮ ꓕꓯ ꓠꓬ ꓣꓳ ꓛꓬ ꓠꓴ ꓥ ꓟꓲ ꓬꓲ-ꓢꓴ ꓔꓯ ꓕꓲ ꓣꓳ ꓛꓳꓽ ꓕꓲ ꓣꓳ ꓬꓲ ꓠꓲ ꓐꓯˍ ꓟ ꓬꓲ ꓠꓲ ꓖꓪ ꓙꓳˍ ꓟ ꓔꓯ ꓠ ꓡꓳꓹ ꓓꓴ ꓥ ꓡ꓿ ꓥꓳ꓾ ꓠ ꓡꓳꓹ ꓓꓴ ꓥꓳ꓿ ꓥꓳ꓾ ꓥꓳ꓿ ꓠ ꓡꓳꓹ ꓓꓴ ꓥ ꓪ ꓙꓳ꓿ ꓪ ꓕꓯ ꓕꓱ ꓟ ꓕꓯ ꓢ ꓥ ꓖꓶ ꓮꓸ ꓫꓵ ꓶꓻ ꓐꓯ ꓟꓽ ꓗꓴꓸ ꓡꓰ ꓥ꓿ ꓪꓴꓸ ꓡꓯ ꓕꓲ ꓖꓲ ꓬꓰ ꓥꓳ ꓐꓯ ꓓꓴ ꓟ ꓠꓯ ꓬꓲꓼ ꓤ ꓐꓴ꓿ ꓮ ꓠꓬꓲ ꓕꓱ ꓟ ꓐꓯ ꓘꓶ ꓕꓱ ꓟ ꓠꓽ ꓠꓲ ꓠꓬꓲꓸ ꓟꓲ ꓕꓲ ꓗꓪ ꓪꓴ-ꓢ ꓤ ꓠꓱ ꓐꓴ ꓮꓽ ꓙꓵ ꓕꓱ ꓡꓱ ꓔꓬ ꓥꓳ꓿ ꓮ ꓕꓯ ꓕꓲ ꓗꓪ ꓐꓯ ꓞꓷꓹ ꓔ ꓥ ꓟꓲ ꓪꓴ-ꓢ ꓤ ꓠꓱ ꓐꓴ ꓠꓯꓸꓼ ꓗꓪ ꓪꓴ-ꓢ ꓦ ꓔꓬ꓿ ꓮ ꓕꓯ ꓪꓴ-ꓢ ꓟꓲꓽ ꓙꓬ ꓗꓪ ꓥ ꓟꓲ ꓞꓳ ꓤ ꓟꓲꓽ ꓙꓬ ꓗꓪ ꓥ ꓟꓲ ꓣꓳ ꓕꓱ ꓡꓱ ꓐꓯ ꓞꓷꓹ ꓗꓷ ꓟ ꓟꓸ ꓟꓲ ꓕꓲ ꓟ ꓥ꓿ ꓖꓳ ꓠꓬꓲ ꓕꓱ ꓟ ꓔꓯ ꓟꓲ ꓠꓴ ꓪꓽ ꓡꓳꓹ ꓗꓪ ꓚꓵ ꓚꓵ ꓔ ꓕꓯ ꓠꓬ ꓠꓴ ꓪꓽ ꓐꓱ ꓶ ꓜꓶꓻ ꓗꓪ ꓠꓽ ꓠꓲ ꓶꓼ ꓙꓳ ꓫꓱꓹ ꓙꓳˍ ꓟ ꓪꓴ-ꓢ ꓡꓰ ꓠꓴ ꓪꓽ ꓠꓬꓲꓽ ꓣꓳ ꓟ ꓕꓲ ꓠꓲꓹ ꓕꓲ ꓪꓽ ꓣꓱꓽ ꓢꓲ ꓶꓼ ꓓꓲꓽ ꓪꓽ ꓘꓴˍ ꓕꓯ ꓪꓴ-ꓢ ꓠ ꓠꓹ ꓥꓳ ꓐꓯˍ ꓟ ꓡꓰ ꓐꓰ ꓠꓴ ꓪꓽ ꓜꓶꓻ ꓠꓯꓸꓼ ꓗꓪˍ ꓟꓲ ꓶꓼ ꓙꓳ ꓫꓱꓹ ꓙꓳˍ ꓟ ꓜꓶꓻ ꓒꓬꓱꓼ ꓡ ꓝꓲ꓿ ꓬꓲ ꓪꓽ ꓠꓬꓲꓽ ꓫꓵꓹ ꓔꓯ ꓪꓴ-ꓢ ꓟꓲꓽ ꓙꓬ ꓗꓪ ꓥ ꓟꓲ ꓞꓳ ꓤ ꓟꓲꓽ ꓙꓬ ꓗꓪ ꓥ ꓟꓲ ꓕꓱ ꓡꓱ ꓕꓲ ꓦꓲ ꓡ ꓞꓳ ꓥꓳ ꓐꓯˍ ꓟ ꓪꓴ-ꓢ ꓔꓯ ꓡꓯꓼ ꓙꓱˍ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓠꓴ ꓔꓯ ꓫꓸ ꓟ ꓐꓯ ꓖꓴ ꓟꓽ ꓓ꓿ ꓬꓲ-ꓢꓳꓽˍ ꓐꓰ ꓣꓳ ꓛꓬ ꓕꓱ ꓟ ꓠꓬ ꓕꓲ ꓟ ꓕꓲ ꓟꓵꓽ ꓕꓲ ꓟ ꓕꓲ ꓖ ꓔꓬ ꓢꓲ ꓥ ꓟꓲ ꓠꓬꓲꓸ ꓟꓲ ꓠꓴ ꓢꓲꓽ ꓫꓬ ꓔꓳ ꓗꓪ ꓐꓯ ꓔ ꓟ ꓡꓰ ꓐꓰ ꓬꓲ ꓪꓽ ꓠꓬ ꓕꓲ ꓧꓪꓽ ꓗꓷ ꓡꓰˍ ꓟ ꓐꓰ ꓠꓬꓲꓽ ꓟ ꓡ ꓞꓳ ꓝꓱꓺ ꓗꓷ ꓟ ꓕꓲ ꓟ ꓡꓰ ꓒꓬꓱꓼ ꓡ ꓟ ꓔꓯ ꓟꓳꓸ ꓥꓪ ꓠꓴꓽ ꓢꓷꓸ ꓙ ꓟꓳ ꓙ ꓗꓷꓳ꓿ ꓖꓳ ꓡꓱ ꓠꓬꓲ ꓕꓱ ꓠꓬꓲꓽ ꓫꓵꓸ ꓜꓶꓻ ꓥ ꓔ ꓑꓳꓸ ꓗꓪ ꓐꓹ ꓐ ꓪꓴ-ꓢ ꓠꓴ ꓠꓲ ꓙꓵꓽ ꓙ ꓠꓴ ꓠꓲ ꓗꓪꓽ ꓙ ꓖꓶ ꓮ ꓟꓶ ꓧꓪꓽ ꓗꓳꓸ ꓓꓵꓽ ꓟ ꓬꓲ ꓫꓵꓹ ꓙꓵꓽ ꓟꓲꓽ ꓑꓶꓸ ꓑꓶꓸ ꓓꓴ ꓕꓲ ꓟ ꓕꓲ ꓖ ꓤ ꓔꓬ ꓢꓲ ꓕꓱ ꓡꓱ ꓜꓲ ꓡꓯꓽ ꓘꓳˍ ꓟ ꓡꓰ ꓐꓰ ꓕꓲ ꓡꓰ ꓠꓬꓲꓸ ꓟꓲ ꓗꓪ ꓐꓰ ꓗꓳꓸ ꓑꓳꓸ ꓬꓲ ꓪꓽ ꓠꓬꓲꓽ ꓫꓵꓸ ꓕꓲ ꓦꓲ ꓡ ꓞꓳ ꓒꓬꓱꓼ ꓡꓺꓳ꓿ ꓖꓳ ꓡꓱ ꓥ ꓟ ꓑꓶꓸ ꓓꓴ ꓠꓴ ꓠꓲ ꓣꓴ ꓜꓲꓼ ꓩꓴ ꓡ ꓟ ꓕꓲ ꓗꓳꓸ ꓓꓵ ꓒꓬꓱꓼ ꓡ ꓕꓯ ꓮ ꓡꓲ ꓥ ꓟꓲ ꓟꓲꓽ ꓕꓯꓽ ꓢꓲ ꓜꓶꓻ ꓥ ꓔ ꓑꓳꓸ ꓗꓪ ꓐꓹ ꓐ ꓪꓴ-ꓢꓺꓳ꓾ ꓠꓴ ꓠꓲꓹ ꓪꓽ ꓜꓶꓻ ꓮꓽ ꓙꓵ ꓗꓪ ꓡꓳꓸ ꓙ ꓫ ꓙ꓿ ꓬꓲ ꓪꓽ ꓔꓯ ꓔꓳꓹ ꓜꓳꓽ ꓠ ꓔ ꓟ ꓫꓵꓽ ꓪꓴ ꓡ ꓪꓴ ꓮꓽ ꓙꓵ ꓗꓪ ꓐꓰ ꓟꓲ ꓚꓬꓴ ꓙ꓿ ꓝꓮꓲ ꓠꓬ ꓬꓲ ꓪꓽ ꓠꓯꓸꓼ ꓗꓪ ꓠꓻ ꓫꓵꓽ ꓠꓻ ꓙꓵꓽ ꓮꓽ ꓙꓵ ꓗꓪ ꓐꓰ ꓟꓲ ꓚꓬꓴ ꓙ꓿ ꓕꓲ ꓟ ꓕꓲ ꓟꓵꓽ ꓔꓬ ꓠꓹ ꓟ ꓘꓶꓻ ꓡꓶꓽ ꓓꓴ ꓬꓲ ꓫꓵꓹ ꓙꓵꓽ ꓗꓪ ꓐꓰ ꓟꓲ ꓚꓬꓴ ꓙ꓿ ꓖꓳ ꓡꓱ ꓢꓲ ꓠꓲꓹ ꓪꓽ ꓡꓯꓼ ꓒꓯꓹ ꓝꓸ ꓗꓷ ꓟ ꓐꓰ ꓕꓲ ꓡꓰ ꓠꓴ ꓟꓲꓽ ꓙꓬ ꓗꓪ ꓪꓵꓽ ꓞꓷꓹ ꓗꓷ ꓟ ꓐꓰ ꓕꓲ ꓡꓰ ꓠꓬ ꓮ ꓡꓲ ꓥ ꓟꓲ ꓬꓲ ꓪꓽ ꓜꓶꓻ ꓠꓯꓸꓼ ꓗꓪ ꓗꓹ ꓛꓲˍ ꓟ ꓜꓶꓻ ꓢꓲ ꓡꓲ ꓟ ꓜꓶꓻ ꓶꓼ ꓙꓳ ꓫꓱꓹ ꓙꓳˍ ꓟ ꓜꓶꓻ ꓠꓵꓻ ꓠꓲꓹ ꓦꓲ ꓘꓴꓽ ꓒꓬꓱꓼ ꓡ ꓠꓹ ꓟ ꓠꓴ ꓠꓲꓹ ꓬꓲꓻ ꓙ ꓖꓶ ꓡꓯ ꓠꓴ ꓔꓯ ꓫꓸ ꓟ ꓐꓯ ꓖꓴ ꓟ ꓓ꓿ ꓐꓹ ꓐꓳ ꓖꓳ ꓡꓱ ꓢꓲ ꓠꓲ ꓬꓲ ꓪꓽ ꓠꓯꓸꓼ ꓗꓪ ꓧꓪꓽ ꓖꓳ ꓓꓱ ꓗꓪ ꓟ ꓣꓱꓽ ꓛꓬ ꓟ ꓜꓽ ꓓꓴ ꓓꓳꓻ ꓓꓴ ꓶꓼ ꓓꓴ ꓖꓪꓽ ꓓꓴ ꓥ ꓠꓬ ꓒꓴ ꓤ ꓫꓵ ꓤ ꓮꓽ ꓙꓵ ꓗꓪ ꓥ ꓟꓲ ꓐꓹ ꓐꓽꓳ ꓠꓴ ꓙ ꓟꓳ ꓘꓶꓽ ꓙꓳˍ ꓟ ꓡꓰ ꓐꓰ ꓠꓴ ꓠꓲꓹ ꓐꓶꓹ ꓕꓲ ꓩꓴ ꓶꓼ ꓤ ꓫꓱꓹ ꓤ ꓓꓽ ꓟ ꓟꓲ ꓠꓴ ꓠꓲꓹ ꓧꓳꓽ ꓖꓶ ꓙ ꓢꓲ ꓬꓲ ꓪꓽ ꓜꓶꓻ ꓗꓪ ꓗꓹ ꓛꓲ ꓛꓲ ꓗꓳꓸ ꓗꓪ ꓠꓹ ꓟ ꓐꓹ ꓐꓽꓳ ꓠꓴ ꓠꓲꓹ ꓬꓲꓻ ꓙ ꓡꓯꓼ ꓠꓴ ꓔꓯ ꓫꓸ ꓟ ꓐꓯ ꓖꓴ ꓟ ꓓ꓿ ꓧꓪ ꓤ ꓧꓪ ꓓꓳ ꓚꓱꓹ ꓬꓲ ꓫꓵꓽ ꓬꓲ ꓙꓵꓽ ꓗꓪ ꓥ ꓟꓲ ꓙꓻ ꓡꓯꓽ ꓧꓳ ꓚꓱꓹ ꓗꓪ ꓥ ꓟꓲ ꓦ ꓟꓲꓽ ꓗꓪ ꓠꓴ ꓟꓲꓽ ꓗꓪ ꓢꓯꓼ ꓕꓵꓼ ꓚꓱꓹ ꓮꓽ ꓙꓵ ꓗꓪ ꓥ ꓟꓲ ꓡꓯꓼ ꓫꓵ ꓪꓴꓽ ꓡ ꓟꓴ ꓡ ꓟ ꓜꓶꓻ ꓠꓯꓸꓼ ꓗꓪ ꓗꓳꓸ ꓪ ꓠꓹ ꓟ ꓬꓰ ꓙ ꓡꓯꓽ ꓠꓴ ꓔꓯ ꓫꓸ ꓟꓳ꓿ ꓠꓴ ꓢꓲꓽ ꓫꓬ ꓕꓳ ꓶ ꓗꓪ ꓐꓯˍ ꓟ ꓡꓰ ꓐꓰ ꓠꓴ ꓔꓯ ꓙꓳ ꓒꓵꓽ ꓢꓴˍ ꓐꓰ ꓠꓴ ꓠꓲꓹ ꓡꓶꓽ ꓠꓯꓸꓼ ꓗꓪ ꓔꓬ ꓢꓴ ꓐꓴ ꓔꓯ ꓠꓽ ꓡꓯꓼ ꓙ ꓕꓲ ꓔꓴ ꓓꓳꓽ ꓡꓰˍ ꓟꓲ ꓡꓯꓼ ꓶꓸ ꓕꓲ ꓟꓶꓽ ꓓꓳꓽ ꓡꓰˍ ꓟꓲ ꓮ ꓡꓲ ꓟꓽ ꓗꓷ ꓡꓰ ꓠꓹ ꓟ ꓫ ꓙ ꓙ ꓟꓴˍ ꓟ ꓙ ꓟꓳ ꓘꓶꓽ ꓠꓬ ꓕꓱ ꓗꓪ ꓮ ꓒꓴꓽ ꓐꓰ ꓮ ꓛꓬ ꓕꓱ ꓠꓬꓲꓽ ꓫꓵꓻ ꓠꓯꓸꓼ ꓗꓪ ꓬꓯꓼ ꓡ ꓝꓲ ꓢꓲ ꓬꓲ ꓪꓽ ꓜꓶꓻ ꓗꓪ ꓗꓹ ꓛꓲ ꓜꓶꓻ ꓢꓲ ꓡꓰ ꓜꓶꓻ ꓧꓳꓹ ꓡꓯꓽ ꓧꓳꓽˍ ꓟ ꓐꓰ ꓪꓽ ꓡꓯꓽ ꓧꓳꓽˍ ꓟ ꓜꓶꓻ ꓒꓬꓱꓼ ꓡ ꓠꓹ ꓟ ꓠꓴ ꓟꓲꓽ ꓠꓴ ꓬꓰ ꓡꓯꓼ ꓠꓴ ꓔꓯ ꓫꓸ ꓟꓳ꓿ ꓐꓹ ꓐꓳ꓾ ꓥꓪ ꓠꓴꓽ ꓠꓽ ꓮꓸ ꓫꓵ ꓬꓰ ꓟꓽ ꓐ ꓡ꓾ ꓠꓴ ꓠꓽ ꓙꓵꓽ ꓬꓰ ꓐ ꓡ ꓢꓴ ꓥꓳ ꓠꓬꓲꓸ ꓟꓲ ꓞꓳ ꓤ ꓟꓲꓽ ꓙꓬ ꓪꓴ-ꓢ ꓟꓲꓽ ꓙꓬ ꓗꓪ ꓝꓴꓲ ꓗꓷ ꓟ ꓐꓰ ꓕꓲ ꓡꓰ ꓐꓹ ꓐ ꓪꓴ-ꓢ ꓬꓲ ꓪꓽ ꓜꓶꓻ ꓠꓯꓸꓼ ꓗꓪ ꓠꓴ ꓟꓴꓽ ꓗꓪ ꓝꓲ ꓓꓴˍ ꓟꓲ ꓬꓲ ꓪꓽ ꓔꓯ ꓡꓳꓸ ꓙ ꓖꓶ ꓢꓲ ꓬꓲ ꓪꓽ ꓕꓲ ꓜꓶꓻ ꓠꓯꓸꓼ ꓗꓪ ꓢꓲ ꓡꓲ ꓐꓰ ꓗꓳꓸ ꓗꓪ ꓠꓹ ꓟ ꓬꓰ ꓙ ꓡꓯ ꓐꓹ ꓐꓳ ꓠꓴ ꓔꓯ ꓫꓸ ꓟꓳ꓿ ꓐꓹ ꓐꓳ ꓥꓪ ꓠꓴꓽ ꓓꓰꓽ ꓟꓽ ꓑꓲꓸ ꓫꓬꓼ ꓙꓵꓽ ꓗꓪˍ ꓟꓲ ꓬꓰ ꓙ ꓡꓯ ꓐꓰ ꓓꓰꓽˍ ꓟ ꓑ ꓫꓬꓼ ꓮ ꓒꓴꓽˍ ꓐꓰ ꓮ ꓛꓬ ꓐꓱ ꓶ ꓬꓲ ꓪꓽ ꓕꓲ ꓦꓲ ꓡ ꓞꓳ ꓥꓳ ꓐꓯˍ ꓟ ꓔꓯ ꓟꓳꓸ ꓐꓹ ꓐ ꓪꓴ-ꓢ ꓠꓴ ꓔꓯˍ ꓟꓲ ꓡꓯꓼ ꓙꓱˍ ꓥꓳ꓾ ꓠꓴˍ ꓟꓲ ꓘꓳ ꓣꓴ ꓗꓷˍ ꓥꓳ ꓐꓰ ꓥꓪ ꓠꓴꓽ ꓦ ꓡꓱ ꓐꓳ ꓢꓲ ꓓꓰꓽˍ ꓟ ꓮꓽ ꓙꓵ ꓬꓰ-ꓢꓴ ꓙꓲ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿